ꓠꓬꓲ ꓟꓲ ꓪꓴ-ꓢ ꓐꓯ ꓘꓶꓽ ꓗꓪ ꓐꓰ ꓣꓳ ꓟꓲ ꓠꓵ ꓠꓹ ꓟ ꓐꓰ ꓧꓪꓸ ꓛꓲ ꓠꓹ ꓟ ꓡꓵꓹ ꓔꓴ ꓖꓶ ꓠꓹ ꓟ ꓠꓬ ꓞꓳ ꓙꓲꓽˍ ꓐꓰ ꓞꓳ ꓕꓲ ꓫꓸ ꓕꓱ ꓚꓱꓹ ꓔꓯ ꓟꓳꓸ ꓡꓳꓸ ꓠꓬꓲ ꓓꓴ ꓥ ꓪ꓿ ꓞꓳ ꓙꓲꓽ ꓞꓳ ꓕꓲ ꓥ ꓠꓬ ꓞꓳ ꓪꓴꓽ ꓞꓳ ꓔꓲ ꓫꓸ ꓪ ꓘꓶꓽˍ ꓐꓰ ꓞꓳ ꓡ ꓦ ꓦ ꓟꓶ ꓦ ꓦ ꓞꓳ ꓡ ꓞꓳ ꓗ ꓡ ꓔꓲ ꓐꓯ ꓠ ꓔ ꓥꓳ ꓡꓯ ꓥ꓿ ꓖꓳ ꓫꓵꓽ ꓫꓸ ꓕꓱ ꓘꓶꓽ ꓕꓱ ꓡꓱ ꓫꓵꓽ ꓔꓯ ꓡꓳꓸ ꓠꓬꓹ ꓕꓯ ꓠꓬꓲꓸ ꓟꓲ ꓣꓳ ꓠꓽ ꓠꓲ ꓪꓴ-ꓢ ꓬꓲ ꓤ ꓠꓱ ꓥ ꓪ꓿ ꓖ-ꓡ-ꓕꓲ-ꓬ ꓕꓳ 4 ꓕꓱ 7 ꓝꓲꓸ ꓗꓪ ꓐꓯˍ ꓟ ꓡꓰ ꓐꓰ ꓬꓰ-ꓢꓴ ꓙꓲ-ꓢꓴ ꓗꓪ ꓐꓰ ꓣꓳ ꓔꓯ ꓪꓴ-ꓢ ꓬꓲ ꓤ ꓚꓵ ꓢꓪꓸ ꓖꓶ ꓡ ꓠꓹ ꓟ ꓬꓰ-ꓢꓴ ꓡꓰ ꓣꓳ ꓔꓯ ꓟꓲꓽ ꓓꓽ ꓟ ꓬꓰ ꓗꓷ ꓠꓬꓲ ꓣꓳ ꓠꓬ ꓟꓴꓽ ꓗꓪ ꓟꓲ ꓠꓯ ꓚꓰꓼ ꓢꓴ ꓟꓴ ꓡꓳꓹ ꓬꓰˍ ꓟ ꓪꓴ-ꓢ ꓬꓲ ꓤ ꓬꓲ ꓠꓱ ꓐꓴ ꓒꓬꓱꓼ ꓡꓺꓳ꓿ ꓖꓳ ꓡꓱ ꓠꓬꓲ ꓚꓰꓼ ꓢꓴ ꓪꓴ-ꓢ ꓬꓲ ꓤ ꓬꓲ ꓠꓱ ꓥ ꓕꓯ ꓠꓬ ꓮ ꓡꓲ ꓥ ꓟꓲ ꓞꓳ ꓕꓲ ꓫꓸ ꓕꓱ ꓚꓱꓹˍ ꓡꓰ ꓐꓰ ꓫꓸ ꓕꓱ ꓞꓳ ꓙꓲꓽˍ ꓡꓰ ꓐꓰ ꓮꓸ ꓫꓵ ꓙꓲ ꓖꓴ ꓟꓽ ꓙꓳˍ ꓡꓳ ꓫꓵꓽ ꓕꓱ ꓡꓱ ꓫꓵꓽ ꓐꓬ ꓡꓱ ꓛꓲ ꓡꓱ ꓥꓳ ꓟ ꓕꓱ ꓙꓲꓽ ꓟꓽ ꓙꓳˍ ꓐꓷ ꓐꓯ ꓢꓲ ꓠꓲ ꓠꓬꓲꓸ ꓟꓲ ꓞꓳ ꓙꓲꓽˍ ꓐꓰ ꓞꓳ ꓕꓲ ꓫꓸ ꓕꓱ ꓚꓱꓹ ꓔꓯ ꓟꓳꓸ ꓡꓳꓸ ꓠꓬꓹ ꓕꓯ ꓞꓳ ꓕꓲ ꓞꓳ ꓪꓴꓽ ꓞꓳ ꓔꓲ ꓢꓷꓸ ꓢꓴ ꓓꓻ ꓢꓴ ꓟꓬꓱ ꓓꓳꓽ ꓙꓳ ꓢꓴ ꓓꓻ ꓒ ꓞꓳ ꓕꓲ ꓫꓸ ꓕꓱ ꓚꓱꓹ ꓔꓯ ꓟꓳꓸ ꓡꓳꓸ ꓠꓬꓹ ꓕꓯ ꓠꓬꓲꓽ ꓣꓳ ꓗꓪ ꓛꓲ ꓣꓳ ꓡꓳꓸ ꓠꓬꓲ ꓓꓴ ꓙꓳˍ ꓡꓳ꓿ ꓝꓲ ꓓꓴ ꓕꓳ ꓶ 5 ꓕꓱ 34 ꓗꓪ ꓐꓰ 40 ꓝꓲꓸ ꓗꓪ ꓛꓲ ꓥ ꓪ꓿ 34 ꓗꓪ ꓐꓰ 40 ꓝꓲꓸ ꓗꓪ ꓛꓲ ꓵ ꓓꓴ ꓬꓰ ꓡꓯ꓿ ꓪꓴꓸ ꓔꓯ ꓠꓬ ꓥ ꓕꓲ ꓝꓲꓸ ꓮꓽ ꓙꓵ ꓢꓴ ꓕꓲ ꓝꓲꓸ ꓵ ꓡꓯ꓿ 34 ꓟ ꓥ ꓠꓲ ꓵˍ ꓥꓳ꓿ ꓖꓳ ꓡꓱ ꓥ ꓟꓲ ꓑ ꓫꓬꓼ ꓐꓴ ꓡꓰ ꓒꓵꓽˍ ꓟ ꓖ-ꓟ-ꓡꓲ-ꓬ ꓟꓲ ꓔ ꓟ ꓒ-ꓡꓲ-ꓢꓲ ꓙꓵꓽ ꓗ ꓟꓸ ꓒ ꓕꓲ ꓣꓳ ꓠꓬ ꓐꓯ ꓟꓴ ꓜꓲꓼ ꓓꓴ ꓓꓽ ꓟ ꓗꓪ ꓦꓰꓼ ꓡ ꓢꓲ ꓝꓲ ꓓꓴ ꓐꓴ ꓔꓯ ꓕꓲ ꓑꓹ ꓤ ꓓꓳ ꓙꓰ ꓝꓲ ꓐꓰ ꓕꓳ ꓪꓽ ꓖꓶˍ ꓡꓳ꓿ ꓮꓽ ꓠꓲꓹ ꓫꓵꓽ ꓠꓲꓹ ꓕꓯ ꓕꓶꓻ ꓬꓴ-ꓓ ꓟꓬꓱ ꓔ ꓟ ꓕꓲ ꓣꓳ ꓓꓳ ꓡ ꓢꓲ ꓬꓲ ꓠꓬ ꓞꓳ ꓔꓲ ꓕꓲ ꓣꓳ ꓥꓳ ꓐꓰ ꓐꓯˍ ꓟ ꓗꓪ ꓐꓰ ꓡ ꓞꓳ 400 ꓣꓳ ꓛꓲ ꓬꓲ ꓔꓯ ꓛꓳ ꓙꓰꓳ꓿ ꓖꓳ ꓗꓸ ꓠꓯꓸ ꓬꓲ ꓔꓯ ꓢꓰꓼ ꓗꓷ ꓠꓬ ꓬꓲ ꓔꓯ ꓛꓳ ꓢꓴ ꓮꓽ ꓙꓵ ꓧꓹ ꓙꓰ ꓖꓴ ꓢꓲ ꓮꓸ ꓫꓵˍ ꓟꓲ ꓬꓲ ꓟꓽ ꓒꓬꓱꓼ ꓡ꓿ ꓮ ꓟꓶ ꓠꓴ ꓪꓽ ꓔꓯ ꓥꓪ ꓐꓯ ꓖꓶˍ ꓠꓬꓲ ꓡ ꓞꓳ ꓕꓱ ꓕꓶꓻ ꓔꓯ ꓮꓸ ꓫꓵ ꓟꓽ ꓬꓰ ꓬꓰ ꓩꓴ ꓗꓷ ꓬꓲ ꓪꓽ ꓚꓴꓽ ꓬꓰˍ ꓐꓰ ꓟꓬꓱꓽ ꓕꓱ ꓟ ꓞꓳ ꓤ ꓗꓪ ꓐꓰ ꓡꓻˍ ꓟ ꓥ ꓕꓯ ꓠꓽ ꓐꓬ ꓡꓰˍ ꓥꓳ꓿ 40 ꓝꓲꓸ ꓮꓽ ꓙꓵ ꓢꓴ ꓕꓲ ꓪꓺꓼ ꓵ ꓡꓯ꓿ ꓞꓳ ꓪꓴꓽ ꓞꓳ ꓔꓲ ꓐꓴ ꓠꓬ ꓬꓲ ꓔꓯ ꓠ ꓠꓹ ꓢꓲ ꓝꓲ ꓓꓴ ꓐꓴ ꓔꓯ ꓘꓴꓻ ꓔꓯꓹ ꓡ ꓢꓲ ꓠꓬꓲ ꓬꓲ ꓪꓽ ꓔꓯ ꓓꓶꓽ ꓗꓷ ꓠꓬ ꓬꓰ-ꓢꓴ ꓟꓲ ꓗꓪ ꓐꓰ ꓟꓸ ꓟꓲ ꓟꓽ ꓚ ꓠꓹ ꓟ ꓕꓴꓽ ꓪꓽ ꓖꓶ ꓢꓲ ꓩꓴ ꓗꓷˍ ꓡꓳ꓿ ꓮꓽ ꓠꓱ ꓗꓪ ꓟ ꓞꓳ ꓪꓴꓽ ꓞꓳ ꓔꓲ ꓓꓻ ꓒ ꓢꓷꓸ ꓒ ꓐꓯ ꓙ ꓙꓳ ꓒ ꓫꓸ ꓪꓽ ꓬꓲ ꓝꓲꓸ ꓢꓷꓸ ꓢꓴ ꓒ-ꓡꓲ-ꓢꓷ ꓡ ꓞꓳ ꓠꓯꓸꓼ ꓗꓪ ꓖ-ꓟ-ꓡꓲ-ꓬ ꓐꓯˍ ꓟ ꓕꓲ ꓣꓳ ꓙꓳˍ ꓐꓷ꓿ ꓕꓱ ꓟ ꓠꓬ ꓝꓲ ꓓꓴ ꓐꓴ ꓦꓬꓼ ꓠꓬꓲ ꓠꓯꓸꓼ ꓗꓪ ꓥ ꓢꓲ ꓬꓰ-ꓢꓴ ꓶꓼ ꓓꓳ ꓫꓱꓹ ꓓꓳ ꓮꓽ ꓘꓶꓹ ꓚ ꓒꓬꓱˍ ꓟ ꓦꓬꓼ ꓠꓬꓲ ꓥ ꓢꓲ ꓗꓸ ꓧꓪ ꓟ ꓟꓲ ꓮꓽ ꓘꓶꓹ ꓟꓬꓽ ꓡ ꓟ ꓦꓬꓼ ꓠꓬꓲ ꓕꓲ ꓟ ꓗꓪ ꓥ ꓪ꓿ ꓖꓳ ꓕꓯ ꓖ-ꓟ-ꓡꓲ-ꓬ ꓡꓰ ꓐꓯ ꓖꓶˍ ꓟ ꓠꓬ ꓝꓲ ꓓꓴ ꓐꓴ ꓔꓯ ꓐꓱ ꓓꓴꓽ ꓗꓪ ꓐꓱ ꓔ ꓕꓯ ꓕꓱ ꓡꓱ ꓐꓯˍ꓿ ꓝꓲ ꓓꓴ ꓐꓴ ꓔꓯ ꓫꓵꓽ ꓪꓴꓻ ꓘꓶꓽ ꓠꓹ ꓟ ꓥ꓾ ꓫꓵꓽ ꓪꓴꓻ ꓫꓬꓹ ꓖꓴ ꓪ ꓘꓴ ꓜꓲꓼ ꓦ ꓢꓲ ꓠꓲ ꓕꓱ ꓬꓯꓼ ꓠꓯ ꓕꓱ ꓟꓽ ꓓ ꓢꓲ ꓠꓹ ꓐꓴ ꓝꓲ ꓓꓴ ꓕꓲ ꓜꓴꓻ ꓟ ꓔꓯ ꓓꓰꓽ ꓑꓮꓲ ꓟꓯꓼ ꓤ ꓕꓲ ꓜꓴꓻ ꓟ ꓬꓲ ꓐꓽ ꓧꓳꓽ ꓓꓳ ꓢꓲ ꓐꓯ ꓠꓲ ꓕꓵꓼ ꓪꓽ ꓖꓶ ꓕꓯ ꓟꓯꓼ ꓤ ꓕꓲ ꓜꓴꓻ ꓟ ꓬꓲ ꓐꓽ ꓧꓳꓽ ꓓꓳ ꓕꓯ ꓕꓱ ꓗꓪ ꓬꓴ-ꓔ ꓡ ꓞꓳ ꓞꓳ ꓪꓴꓽ ꓞꓳ ꓔꓲ ꓕꓲ ꓜꓴꓻ ꓟ ꓔꓯ ꓖ-ꓟ-ꓡꓲ-ꓬ ꓡꓰ ꓦꓰꓼ ꓔꓴ ꓡ ꓢꓲ ꓕꓱ ꓐꓯ ꓖꓶˍ ꓙꓳ꓿ ꓬꓲꓼ ꓤ ꓠꓬꓲ ꓤ ꓐꓴ ꓥꓪ ꓠꓴ ꓪꓽ ꓔꓯ ꓐꓯ ꓖꓶˍ ꓠꓲ ꓮꓽ ꓠꓲꓹ ꓫꓵ ꓠꓲꓹ ꓕꓽ ꓮꓽ ꓘꓶꓸ ꓓꓻ ꓒ ꓕꓲ ꓣꓳ ꓓꓳ ꓡ ꓪ꓿ ꓕꓶꓻ ꓣꓳ ꓓꓻ ꓐꓯˍ ꓟ ꓠꓽ ꓠꓲ ꓓꓻ ꓒ ꓕꓲ ꓣꓳ ꓥ꓿ ꓖꓳ ꓡꓱ ꓠꓬꓲ ꓡ ꓞꓳ ꓬꓲ ꓟꓯꓼ ꓤ ꓟ ꓡꓲ ꓦꓬꓼ ꓣꓳ ꓛꓲ ꓕꓲ ꓒꓵꓹ ꓖꓼ ꓜꓲꓼ ꓢꓲ ꓠꓲ ꓕꓱ ꓡꓱ ꓮꓽ ꓘꓶꓸ ꓢꓯꓼ ꓣꓳ ꓙꓳˍ ꓐꓯ ꓠꓲ ꓒꓳꓹ ꓔꓳꓹ ꓫꓵꓽ ꓕꓲ ꓧꓪꓹ ꓓꓳ ꓡ ꓠꓬꓲꓳ꓿ ꓖꓳ ꓡꓱ ꓥ ꓟꓲ ꓗꓸ ꓠꓯꓸ ꓕꓶꓻ ꓣꓳ ꓓꓻ ꓕꓱ ꓟ ꓫꓵꓽ ꓗꓸ ꓠꓯꓸ ꓬꓲ ꓟꓯꓼ ꓤ ꓐꓴ ꓬꓲ ꓔꓯ ꓪꓽ ꓢꓴ ꓐꓴ ꓥ ꓟꓲ ꓮ ꓗꓪ ꓢꓲ ꓬꓰ ꓖꓴˍ ꓡꓰ ꓟꓽ ꓢꓷ꓿ ꓕꓱ ꓡꓱ ꓕꓲ ꓟꓬ ꓞꓲꓼ ꓗꓪ ꓐꓬ ꓡꓰ ꓟꓶꓽ ꓡꓰ ꓖꓳ ꓐꓰ ꓳ ꓡꓲ ꓚ ꓟꓸ ꓖꓶ ꓪ ꓫꓬ ꓠꓯ ꓧꓶꓸ ꓕꓯ ꓒꓬꓱꓽ ꓗꓷ ꓗꓷ ꓒꓬꓱꓽ ꓗꓷ ꓗꓷ ꓟ ꓫꓵꓽ ꓪꓴ ꓔꓯ ꓚ ꓟꓸ ꓖꓶ꓿ ꓮ ꓟꓶ ꓕꓲ ꓣꓳ ꓚ ꓟꓸ ꓖꓶ ꓢꓯꓼ ꓠꓲ ꓖ-ꓡꓲ-ꓡꓲ ꓢꓴ ꓬꓴ-ꓔ ꓐꓱ ꓫꓵꓽ ꓕꓲ ꓣꓳ ꓓꓳ ꓡ ꓥ꓿ ꓬꓲ ꓥ ꓟꓬꓽ ꓘꓶꓸ ꓓꓻ ꓒ ꓧꓳꓽ ꓪꓴꓸ ꓟꓴ ꓢꓴ ꓕꓲ ꓣꓳ ꓥ ꓪ꓿ ꓬꓲ ꓔꓯ ꓛꓳ ꓢꓴ ꓮꓽ ꓟꓬꓹ ꓖꓳ ꓡꓱ ꓙꓳ ꓡ ꓪ꓿ ꓖꓳ ꓡꓱ ꓥ ꓟꓲ ꓬꓴ-ꓔ ꓕꓱ ꓟ ꓔꓯ ꓢꓴ ꓠꓲꓹ ꓢꓰꓼ ꓗꓷ ꓗꓸ ꓠꓯꓸ ꓬꓲ ꓔꓯ ꓛꓳ ꓢꓴ ꓐꓴ ꓥ ꓟꓲ ꓖꓪ ꓮ ꓗꓪ ꓡꓱꓼ ꓖꓪ ꓡꓰ ꓟꓽ ꓢꓷ ꓟꓶꓽ ꓡꓰ ꓖꓴ ꓪ꓿ ꓖꓳ ꓡꓱ ꓥ ꓟ ꓑꓶꓸ ꓓꓴ ꓬꓰ-ꓢꓴ ꓛꓳꓽ ꓒꓯꓹ ꓞꓲ ꓠꓬꓲꓽ ꓣꓳ ꓝꓲ ꓓꓴ ꓕꓱ ꓕꓲ ꓜꓳꓽ ꓟ ꓔꓯ ꓣꓳ ꓬꓴ-ꓓ ꓡ ꓞꓳ ꓞꓳ ꓪꓴꓽ ꓞꓳ ꓔꓲ ꓐꓴ ꓣꓳ ꓕꓲ ꓜꓳꓽ ꓠꓲ ꓕꓱ ꓟꓬ ꓗꓹ ꓗꓪ ꓢꓲ ꓣꓳ ꓠꓲ ꓔꓲꓸ ꓠꓲ ꓓꓶꓽ ꓠꓲ ꓐꓱ ꓓꓴꓽ ꓐꓱ ꓠꓲ ꓬꓰ ꓓꓴ ꓟ ꓥ ꓟꓲ ꓠꓴ ꓪꓽ ꓬꓲ ꓜꓲ ꓚꓬꓹ ꓠꓬꓲ ꓢꓲ ꓬꓰ ꓡꓯ꓿ ꓮ ꓡꓲꓳ ꓐꓯ ꓠꓬ ꓪꓴ-ꓢ ꓗꓪ ꓐꓰ ꓥ ꓥꓳ ꓐꓯ ꓥꓳ ꓐꓯ ꓠꓽ ꓠꓲ ꓮ ꓡꓲ ꓡꓰ ꓣꓳ ꓢꓰꓼ ꓟꓽ ꓓ꓿ ꓪ ꓜꓲ ꓠꓽ ꓪ ꓜꓲ ꓪꓴꓽ ꓡ ꓥꓳ꓿ ꓥ ꓠꓬ ꓪꓴ-ꓢ ꓗꓪ ꓐꓰ ꓒꓬꓱꓼ ꓡ ꓝꓲˍ ꓥꓳ ꓐꓯ ꓠꓬ ꓪꓴ-ꓢ ꓔꓯˍ ꓟꓲ ꓣꓳ ꓔꓳꓹ ꓢꓴ ꓒꓬꓱꓼ ꓡ꓿ ꓖꓳ ꓠꓬꓲ ꓪꓴ-ꓢ ꓔꓯ ꓔꓳꓹ ꓢꓴ ꓒꓬꓱꓼ ꓡ ꓕꓯ ꓠꓬ ꓪꓴ-ꓢ ꓡꓰ ꓣꓳ ꓕꓯ ꓟꓸ ꓙꓽ ꓡ ꓥ꓿ ꓖꓳ ꓠꓬꓲ ꓞꓳ ꓤ ꓗꓪ ꓐꓰ ꓥ ꓥꓳ ꓐꓯ ꓠꓬ ꓣꓳ ꓗꓸ ꓡꓲ ꓗꓸ ꓧꓪ ꓟꓽ ꓛꓵ ꓬꓲ ꓓꓻ ꓬꓲ ꓟꓶꓽ ꓬꓲ ꓖꓴˍ ꓥꓳ ꓐꓰ ꓕꓱ ꓡꓱ ꓫꓸ ꓪ ꓟ ꓠꓬꓲꓽ ꓘꓶꓽ ꓕꓱ ꓩꓴ ꓡ ꓕꓯ ꓬꓴ-ꓓ ꓡ ꓞꓳ ꓐꓴ ꓞꓳ ꓪꓴꓽ ꓞꓳ ꓔꓲ ꓕꓲ ꓜꓴꓻ ꓟ ꓥ ꓟꓲ ꓐꓯ ꓠꓲ ꓓꓵꓽ ꓙꓽ ꓬꓰ ꓢꓲ ꓠꓲ ꓥ ꓝꓲ ꓓꓴ ꓐꓴ ꓔꓯ ꓘꓴꓻ ꓔꓯꓹ ꓡ ꓢꓲ ꓠꓲ ꓠꓬꓲꓸ ꓟꓲ ꓗꓪ ꓚꓳ ꓬꓰ-ꓢꓴ ꓙꓲ-ꓢꓴ ꓟꓲ ꓗꓪ ꓐꓰ ꓟꓸ ꓟꓲ ꓚ ꓟꓽ ꓓ ꓐꓯ ꓢꓲ ꓠꓲ ꓕꓲ ꓣꓳ ꓕꓲ ꓕꓷꓹ ꓠꓬꓲꓽ ꓕꓷꓹ ꓓꓶꓽ ꓩꓴ ꓢꓲ ꓠꓲ ꓩꓴꓽ ꓗꓷꓳ ꓙꓳ ꓟꓽ ꓥ ꓐꓯ ꓖꓪ ꓢꓰꓼ ꓩꓴ ꓠꓹ ꓟ ꓐꓱ ꓚꓴꓽ ꓬꓲꓹ ꓓꓶꓽ ꓚꓵ ꓡꓰ ꓫꓵꓽ ꓥ ꓪ꓿ ꓕꓱ ꓟ ꓠꓬ ꓞꓳ ꓕꓲ ꓚꓴꓽ ꓬꓲꓹ ꓙꓳ ꓢꓴ ꓓꓻ ꓒ ꓢꓷꓸ ꓒ ꓫꓸ ꓪ ꓕꓱ ꓡ ꓕꓽ ꓠꓽ ꓠꓲ ꓮ ꓡꓲ ꓫꓵꓽ ꓗꓪ ꓥ ꓟꓲ ꓢꓲ ꓡꓲ ꓐꓰ ꓗ ꓡꓯ ꓢꓲ ꓠꓲ ꓫꓵꓽ ꓪꓴꓻ ꓕꓱ ꓟ ꓥ ꓟꓲ ꓢꓲ ꓡꓲ ꓐꓰ ꓠꓽ ꓡꓰ ꓢꓲ ꓬꓲ ꓪꓽ ꓥ ꓟꓲ ꓮꓽ ꓟ ꓦꓲ ꓗꓪ ꓮꓽ ꓟ ꓬꓲ ꓙꓰ ꓝꓲ ꓓꓴ ꓐꓴ ꓔꓯ ꓥ ꓟꓲ ꓩꓴ ꓗꓷ ꓟ ꓕꓱ ꓡꓱ ꓖ ꓟ ꓡꓲ ꓬꓯꓼ ꓡꓰ ꓕꓱ ꓡꓱ ꓬꓰ ꓗꓷꓳ ꓙꓳ꓿ ꓕꓱ ꓟ ꓠꓬ ꓜꓳꓽ ꓡ ꓚꓱꓹ ꓚꓴꓽ ꓬꓲꓹ ꓙꓳ ꓢꓴ ꓞꓳ ꓕꓲ ꓫꓸ ꓪ ꓕꓱ ꓚꓱꓹ ꓠꓬ ꓕꓱ ꓡꓱ ꓢꓴ ꓟ ꓔꓯ ꓠꓽ ꓡꓰ ꓝꓲ ꓓꓴ ꓠꓲꓹ ꓜꓳ ꓡꓯꓽ ꓘꓳ ꓟ ꓔꓯ ꓮꓽ ꓟ ꓦꓲ ꓮꓽ ꓟ ꓡꓽ ꓬꓲ ꓝꓲ ꓢꓴ ꓕꓱ ꓡꓱ ꓫꓵꓽ ꓬꓰ ꓐ ꓡ ꓟ ꓠꓬ ꓞꓳ ꓪꓴꓽ ꓞꓳ ꓟ ꓫꓸ ꓪ ꓘꓶꓽ ꓞꓳ ꓕꓲ ꓫꓸ ꓪ ꓘꓶꓽ ꓥ ꓪ ꓐꓰ ꓬꓲ ꓪꓴꓸ ꓕꓲ ꓘꓶꓽ ꓗꓪ ꓕꓱ ꓡꓱ ꓙ ꓜꓲꓼ ꓠ ꓗꓹ ꓥ꓿ ꓠꓬꓲꓽ ꓣꓳ ꓕꓲ ꓣꓳ ꓠꓬ ꓬ-ꓗꓴ ꓔꓯ ꓡꓳꓸ ꓟꓳꓻ ꓓꓻ ꓡꓳ꓿ ꓬ-ꓗꓴ ꓠꓬ ꓝꓲ ꓓꓴ ꓕꓳ ꓶ 15 ꓕꓱ 13 15 ꓗꓪ ꓥ ꓡꓳ꓿ ꓝꓲ ꓓꓴ ꓕꓳ ꓶ 15 ꓕꓱ 13 ꓝꓲ 15 ꓝꓲ ꓗꓪ ꓛꓲ ꓮꓽ ꓙꓵ ꓢꓴ ꓕꓲ ꓪꓺꓼ ꓵ ꓡꓯ꓿ ꓐ-ꓠ-ꓐ ꓐꓰ ꓒꓳ-ꓡꓳ ꓡꓰ ꓚ ꓟꓸ ꓓꓳ ꓡꓰ ꓠꓬ ꓬ-ꓗꓴ ꓔꓴ ꓡ ꓢꓲ ꓬꓲꓼ ꓤ ꓠꓬꓲ ꓤ ꓐꓴꓳ ꓥꓪ ꓔꓯ ꓠ ꓠꓹ ꓪꓴ-ꓢ ꓠꓬ ꓬꓲ ꓟꓬꓱꓺ ꓐꓱ ꓶ ꓐꓶꓽ ꓞꓳ ꓗꓪ ꓐꓰ ꓑ ꓫꓬꓼ ꓕꓲ ꓫꓵꓽ ꓢꓲ ꓓꓳ ꓡ ꓠꓹ ꓟ ꓬꓲ ꓮ ꓡꓲ ꓐꓰ ꓬꓲ ꓪꓽ ꓔꓯ ꓫꓱꓸ ꓤ ꓠꓲꓹ ꓟꓳꓸ ꓖꓶ ꓗꓷ ꓟ ꓮꓽ ꓟꓶ ꓢꓲ ꓟꓳꓽ ꓡꓰ ꓣꓳꓽ ꓔꓯ ꓐꓯ ꓖꓶ ꓡꓺꓳ꓿ ꓕꓱ ꓟ ꓠꓬ ꓟꓷꓽ ꓠꓷꓹ ꓝꓸ ꓢꓴ ꓐꓯ ꓘꓶꓽˍ ꓐꓰ ꓪꓽ ꓡꓯꓽ ꓘꓳˍ ꓡꓳ꓿ ꓮ ꓡꓲꓳ ꓐꓯ ꓠꓬ ꓕꓳ ꓶ ꓗꓪ ꓕꓱ ꓟꓬ ꓙꓰꓽ ꓗꓸ ꓠꓯꓸ ꓥꓪ ꓬꓲꓼ ꓡ ꓢꓲ ꓐꓱꓽ ꓙꓰ ꓗꓷ ꓟ ꓓ-ꓪꓵ ꓦꓲ ꓔꓯ ꓫꓬꓼ ꓥꓳ꓿ ꓟꓲꓹ ꓙꓰ ꓗꓷ ꓟ ꓔꓯ ꓥꓪ ꓫꓬꓹ ꓔꓳꓹ ꓗꓷ ꓥꓳ꓿ ꓕꓱ ꓟ ꓠꓬ ꓠꓱꓸ ꓐꓯꓼ ꓞꓳ ꓫꓵꓽ ꓐꓴˍ ꓟꓲ ꓥꓪ ꓔꓯ ꓧꓪ ꓡ ꓠꓹ ꓟ ꓥ ꓡꓳ꓿ ꓥꓪ ꓟꓬꓱꓽ ꓟꓬꓱ ꓔ ꓟ ꓐꓶꓽ ꓞꓳ ꓐꓴˍ ꓟꓲ ꓥꓪ ꓔꓯ ꓧꓪ ꓡ ꓠꓹ ꓟ ꓥ ꓡꓳ꓿ ꓐꓯ ꓘꓶꓽ ꓕꓱ ꓟ ꓠꓬ ꓮꓽ ꓠꓱ ꓕꓯˍ ꓡꓰ ꓕꓱ ꓟꓬ ꓫꓵꓽ ꓟ ꓟꓳꓸ ꓖꓶ ꓡ ꓢꓴ ꓢꓲ ꓒꓽ ꓡꓰ ꓐꓯ ꓔ ꓟ ꓥ ꓡꓳ ꓐꓰ ꓐꓳ ꓔ ꓟ ꓡꓰ ꓐꓰ ꓥꓳ꓿ ꓖꓳ ꓡꓱ ꓠꓬꓲ ꓥꓪ ꓠꓬ ꓪꓴ-ꓢ ꓔꓯ ꓒꓳꓹ ꓬꓲꓼ ꓡ ꓟ ꓐꓶꓽ ꓞꓳ ꓐꓴ ꓔꓯ ꓣꓳ ꓕꓽ ꓘꓶꓻ ꓡꓶꓽ ꓠꓯꓹ ꓡꓳ ꓓꓵꓽ ꓙꓽ ꓡꓳ꓿ ꓖꓳ ꓡꓱ ꓥ ꓟꓲ ꓠꓲꓽ ꓐꓬꓱꓽ ꓢꓲ ꓐꓬꓱꓽ ꓔꓯ ꓔꓲ ꓗꓷ ꓟ ꓟꓽ ꓫꓬꓻ ꓗꓷ ꓡꓰˍ ꓟ ꓔꓯ ꓟꓽ ꓕꓲ ꓡꓰ ꓠꓹ ꓟ ꓐꓰ ꓟꓽ ꓢꓲꓽ ꓟꓽ ꓫꓬꓻ ꓟ ꓐꓰ ꓘꓶꓽ ꓛꓲꓽ ꓫꓵꓽˍ ꓟ ꓧꓪꓽˍ ꓐꓰ ꓫꓵꓽ ꓔꓯ ꓚꓵꓸ ꓠꓹ ꓟ ꓣꓳꓽ ꓡꓰ ꓬꓲ ꓪꓽ ꓔꓯ ꓕꓳ ꓶ ꓐꓳ ꓖꓶ ꓠꓯꓹ ꓡꓳ꓿ ꓕꓲ ꓗꓪ ꓥ ꓟꓲ ꓫꓵꓽ ꓪꓴꓻ ꓓꓽ ꓟ ꓕꓲ ꓟ ꓓꓳ ꓡ ꓪ꓿ ꓮꓽ ꓢꓳ ꓑꓹ ꓕꓲ ꓫꓵꓽ ꓪꓴꓻ ꓖ-ꓟ-ꓡꓲ-ꯌ ꓠꓲ ꓫꓬꓹ ꓔ ꓓꓴ ꓟ ꓠꓬ ꓬꓴ-ꓔ ꓡ ꓞꓳ ꓐꓰ ꓬꓰ-ꓢꓴ ꓦ ꓡꓱ ꓚꓱꓹ ꓙꓵꓽ ꓗ ꓐꓰ ꓣꓱꓽ ꓛꓰ ꓔꓳꓹ ꓡꓯꓽ ꓘꓳ ꓟ ꓑꓶꓸ ꓓꓴ ꓖꓳ ꓟ ꓔꓯ ꓫꓬꓼ ꓡꓰ ꓠꓹ ꓟ ꓕꓱ ꓓꓳ ꓡ ꓪ ꓫꓵꓽ ꓥ꓿ ꓮ ꓟꓶ ꓠꓽ ꓠꓲ ꓬꓰ-ꓢꓴ ꓙꓲ-ꓢꓴ ꓶꓼ ꓓꓳ ꓫꓱꓹ ꓓꓳ ꓕꓱ ꓟ ꓠꓬ ꓟꓵꓽ ꓕꓯ ꓗꓳꓹ ꓕꓯ ꓗꓪ ꓚ ꓒꓬꓱ ꓬꓰ ꓖꓳ ꓟ ꓑꓶꓸ ꓓꓴ ꓐꓶꓽ ꓞꓳ ꓡꓰ ꓦ ꓡꓱ ꓡ꓾ ꓬꓴ-ꓔ ꓡ ꓞꓳ ꓡꓰ ꓦ ꓡꓱ ꓡ꓾ ꓮꓽ ꓙꓵ ꓦ ꓡꓱ ꓢꓴ ꓒꓬꓱꓼ ꓡꓺꓳ꓿ ꓬꓰ-ꓢꓴ ꓔꓯ ꓙꓵꓻ ꓢꓴ ꓮꓽ ꓟꓬꓹ ꓟꓬꓽ ꓡꓺꓳ ꓙꓳ꓿ ꓮꓽ ꓟꓬꓹ ꓟꓬꓽ ꓡ ꓕꓽ ꓠꓯ ꓬꓴ-ꓔ ꓡ ꓞꓳ ꓐꓴ ꓠꓯꓼ ꓠꓲ ꓮ ꓡꓲ ꓐꓯ ꓥ ꓐꓯ ꓕꓯ ꓠꓬ ꓮ ꓪꓴ-ꓢ ꓠꓽ ꓠꓲ ꓮꓽ ꓠꓱ ꓪꓴ-ꓢ ꓖꓶ ꓖꓳ ꓟ ꓥꓳ꓾ ꓠꓬꓲꓸ ꓟꓲ ꓪꓴ-ꓢ ꓖꓶ ꓖꓳ ꓟ ꓥ꓿ ꓖꓳ ꓡꓱ ꓥ ꓟ ꓑꓶꓸ ꓓꓴ ꓟꓳ-ꓫꓲ ꓙꓵꓽ ꓗ ꓟ ꓔꓯ ꓛꓳ ꓛꓲ ꓥ꓿ ꓬꓴ-ꓔ ꓡ ꓞꓳ ꓐꓴ ꓕꓱ ꓡꓱ ꓐꓯ ꓙꓵꓽ ꓗ ꓟ ꓟꓽ ꓛꓳ ꓕꓽ ꓠꓽ ꓮ ꓡꓲ ꓗꓷ ꓢꓯꓼ ꓟꓬ ꓟꓽ ꓞꓹ ꓟ ꓟꓽ ꓓ꓿ ꓪꓴ-ꓢ ꓠꓽ ꓢꓲꓽ ꓫꓬ ꓡꓳ꓿ ꓣꓳ ꓠꓬ ꓢꓲꓽ ꓫꓬ ꓟ ꓙꓵꓽ ꓗ ꓔꓯ ꓛꓳ ꓠ ꓗꓹ ꓥ ꓐꓰ ꓕꓲ ꓚꓱꓹ ꓢꓴ ꓡꓯꓽ ꓘꓳ ꓡ ꓪ꓿ ꓕꓲ ꓐꓱ ꓐꓯ ꓥꓳ ꓐꓯ ꓥꓳ ꓠꓯ ꓟꓽ ꓛꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓡꓰ ꓪ꓿ ꓬꓰ-ꓢꓴ ꓙꓵꓻ ꓔꓯ ꓙꓲˍ ꓟ ꓗꓪ ꓐꓰ ꓥ ꓡꓳ꓿ ꓙꓵꓽ ꓗ ꓗꓪ ꓐꓰ ꓟꓽ ꓥ ꓐꓯˍ ꓟ ꓕꓱ ꓡꓱ ꓐꓰ ꓢꓴ ꓡꓯꓽ ꓘꓳ ꓡ ꓕꓯ ꓙꓱ-ꓣꓴ-ꓢ-ꓡꓱ ꓗꓪ ꓘꓴ ꓜꓲꓼ ꓡ ꓢꓲ ꓠꓲ ꓕꓲ ꓣꓳ ꓠꓲ ꓕꓲ ꓣꓳ ꓚ ꓟꓸ ꓕꓲ ꓣꓳ ꓠꓲ ꓕꓲ ꓣꓳ ꓚ ꓟꓸ ꓡ ꓕꓽ ꓒꓲ-ꓕꓱ ꓠꓲ ꓗꓳ-ꓡꓲ-ꓠꓲ-ꓣꓳ ꓦꓲ ꓗꓪ ꓫꓵꓽ ꓪꓴ ꓒꓬꓱꓼ ꓡ ꓗꓷ ꓟ ꓟꓴꓽ ꓗꓪ ꓝꓲ ꓓꓴ ꓡꓰ ꓬꓲ ꓔꓯ ꓬꓲꓹ ꓐꓵ ꓡꓲ ꓡꓯꓼ ꓗꓪ ꓐꓰ ꓮ ꓡꓲ ꓞꓰꓻ ꓡ ꓢꓲ ꓠꓲ ꓫꓬꓹ ꓟ ꓙꓱꓽ ꓙꓽ ꓐꓰ ꓟꓽ ꓫꓬꓹ ꓟ ꓙꓱꓽ ꓙꓽ ꓔꓯ ꓢꓰꓼ ꓢꓲ ꓜꓽ ꓐꓯˍ ꓟ ꓮꓽ ꓙꓵ ꓚ ꓟꓸ ꓓꓳ ꓡꓰ ꓢꓲ ꓠꓲ ꓗꓳ-ꓡꓲ-ꓠꓲ-ꓣꓳ ꓡꓰ ꓝꓲ ꓪꓴ ꓡ ꓟ ꓥ ꓟꓲ ꓕꓱ ꓡꓱ ꓐꓰ ꓗ ꓡ ꓟ ꓑꓶꓸ ꓓꓴ ꓥꓪ ꓥ ꓟꓲ ꓟꓽ ꓢꓸ ꓬꓲꓼ ꓬꓲꓼ ꓗꓳ-ꓡꓲ-ꓠꓲ-ꓣꓳ ꓦꓲ ꓗꓪ ꓙꓰ ꓢꓲ ꓬꓰ-ꓢꓴ ꓙꓲ-ꓢꓴ ꓟꓸ ꓟꓲ ꓚ ꓔꓯꓹ ꓔꓯ ꓣꓳ ꓬꓴ-ꓔ ꓡ ꓞꓳ ꓗꓳ ꓡꓳ ꓗꓪ 52 ꓑꓮꓲ ꓗꓪ ꓢꓲꓽ ꓫꓬ ꓟ ꓬꓯꓼ ꓡ ꓟ ꓡꓰ ꓐꓰ ꓬꓲ ꓪꓽ ꓠꓯꓸꓼ ꓗꓪ ꓟꓲ ꓕꓱ ꓡꓱ ꓬꓯꓼ ꓡ ꓐꓷ ꓥ ꓐꓯ ꓢꓲ ꓠꓲ ꓕꓱ ꓡꓱ ꓫꓵꓽ ꓪꓴ-ꓢ ꓡꓰ ꓘꓳ ꓣꓴ ꓕꓽ ꓣꓳ ꓟꓽ ꓘꓳ ꓣꓴ ꓡꓰ ꓬꓲ ꓐꓯ ꓢꓲ ꓠꓲ ꓥꓪ ꓠꓲ ꓗꓳꓸ ꓓꓵ ꓕꓲ ꓗꓷ ꓗꓷ ꓪ ꓐꓯˍ ꓟ ꓕꓱ ꓡꓱ ꓚ ꓟꓸ ꓓꓳ ꓡ ꓕꓽ ꓬ-ꓗꓴ ꓦꓰꓼ ꓔꓴ ꓡ ꓪ ꓙꓳ꓿ ꓬ-ꓗꓴ ꓦꓰꓼ ꓔꓴ ꓡ ꓢꓲ ꓐꓯ ꓘꓶꓽ ꓧꓶꓹ ꓡ ꓪ꓿ ꓥꓳ ꓠꓬꓲꓸ ꓟꓲ ꓐꓶꓽ ꓞꓳ ꓦ ꓡꓱ ꓢꓴ ꓔꓯ ꓣꓳ ꓶ ꓕꓽ ꓘꓶꓻ ꓡꓶꓽ꓿ ꓟꓳ-ꓫꓲ ꓙꓵꓽ ꓗ ꓕꓱ ꓟ ꓣꓳ ꓖꓶ ꓟꓯꓻ ꓟꓽ ꓘꓴ꓾ ꓣꓳ ꓒꓵꓽ ꓒ ꓒꓵꓽ ꓟ ꓐꓴ ꓖꓶ ꓟꓯꓻ ꓟꓽ ꓘꓴ꓾ ꓣꓳ ꓡꓰ ꓟꓯꓻ ꓟꓽ ꓘꓴ ꓟ ꓪ ꓢꓳ ꓓꓯꓽ ꓢ ꓓꓰꓽ ꓘꓳ ꓠꓲ ꓚꓰꓹ ꓓꓴ ꓟꓽ ꓥ꓿ ꓖꓳ ꓡꓱ ꓠꓬꓲ ꓣꓳ ꓬꓲ ꓝꓲꓸ ꓓꓽ ꓟ ꓡꓲ ꓝꓲꓸ ꓣꓳ ꓬꓰ ꓡꓯ꓿ ꓕꓲ ꓠꓲꓽ ꓐꓬꓱꓽ ꓔꓯ ꓔꓲ ꓗꓸ ꓟ ꓧꓪꓽ ꓜꓽ ꓟꓽ ꓓ ꓐꓰ ꓬꓲ ꓪꓽ ꓔꓯ ꓕꓴ ꓪꓽ ꓖꓶ ꓠ ꓔ ꓡꓳ꓿ ꓠꓬꓲ ꓘꓶꓽ ꓛꓲ ꓫꓬꓹ ꓟ ꓧꓪꓽ ꓢ ꓫꓵꓽ ꓟꓽ ꓜꓽ ꓟꓽ ꓓ꓾ ꓡꓲ ꓟꓽ ꓢꓲꓽ ꓟꓽ ꓫꓬꓹ ꓟ ꓬꓲ ꓟꓽ ꓓ꓿ ꓕꓱ ꓡꓱ ꓐꓰ ꓐꓶꓽ ꓞꓳ ꓐꓴ ꓔꓯ ꓐꓳ ꓖꓶ ꓩꓴ ꓡꓯ꓿ ꓮ ꓡꓲ ꓗꓪ ꓥ ꓟꓲ ꓬꓴ-ꓔ ꓡ ꓞꓳ ꓔꓬ ꓢꓲ ꓕꓳ ꓶ ꓗꓴꓸ ꓢꓴ ꓦꓲ-ꓡꓲ ꓡ ꓞꓳ ꓶ ꓗꓴꓸ ꓥꓳꓽ ꓶ ꓗꓴꓸ ꓢꓴ ꓮ ꓓꓲ ꓥ ꓪ ꓐꓯ ꓢꓲ ꓠꓲ ꓕꓱ ꓡꓱ ꓐꓯ ꓡ ꓕꓽ ꓬꓲ ꓪꓽ ꓖꓪ ꓙꓱ ꓜꓲꓼ ꓓꓴ ꓟ ꓢꓲ ꓡꓲ ꓐꓰ ꓠꓽ ꓡꓰꓳ꓿ ꓶꓻ ꓟ ꓗ ꓫꓵ ꓬꓰ ꓠ ꓗꓹ ꓡꓳ꓾ ꓐꓶꓽ ꓞꓳ ꓟꓲ ꓛꓳ ꓠ ꓗꓹ ꓡꓳ꓾ ꓙꓵꓽ ꓗ ꓛꓳ ꓠ ꓗꓹ ꓡꓳ ꓐꓯˍ ꓟ ꓟꓲ ꓖꓳ ꓕꓲ ꓘꓶꓽ ꓗꓪ ꓐꓰ ꓢꓲ ꓡꓲ ꓐꓰ ꓠꓽ ꓡꓰꓳ꓿ ꓕꓱ ꓟ ꓠꓬ ꓮꓸ ꓫꓵ ꓥ ꓡ꓾ ꓧꓳꓹ ꓡꓯꓽ ꓘꓳ ꓐ ꓡ꓾ ꓪꓽ ꓡꓯꓽ ꓘꓳ ꓐ ꓡ ꓒꓬꓱꓼ ꓡꓳ ꓟꓽ ꓥ ꓡ꓿ ꓢꓴ ꓪꓽ ꓟ ꓮꓽ ꓙꓵ ꓔꓯ ꓠꓬ ꓫꓬꓻ ꓡꓰ ꓐ ꓡꓳ꓿ ꓢꓲ ꓡꓲ ꓐꓰ ꓗꓷ ꓡꓰ ꓝꓲꓳ꓿ ꓖꓳ ꓟ ꓠꓬ ꓚꓬꓴ ꓬꓲ ꓙꓳ ꓢꓴ ꓓꓻ ꓒ ꓢꓷꓸ ꓒ ꓞꓳ ꓔꓲ ꓞꓳ ꓢꓲꓽ ꓫꓸ ꓪ ꓕꓱ ꓚꓱꓹ ꓠꓬ ꓮꓽ ꓙꓵ ꓔꓯ ꓠꓬ ꓢꓲ ꓡꓲ ꓠꓲꓹ ꓧꓳꓸ ꓢꓲꓽ ꓧꓳꓹ ꓠꓲ ꓕꓲ ꓠꓲꓹ ꓕꓲ ꓪꓺꓼ ꓗꓷ ꓡꓰ ꓠꓹ ꓟ ꓠꓬ ꓢꓲ ꓡꓲ ꓐꓰ ꓗꓷ ꓡꓰ ꓝꓲˍ ꓟ ꓠꓬ ꓞꓳ ꓔꓲ ꓫꓸ ꓪ ꓕꓱ ꓚꓱꓹ ꓥ ꓪ꓿ ꓬ-ꓗꓴ ꓥ ꓟꓲ ꓖꓳ ꓡꓱ ꓥ ꓐꓷ꓾ ꓖ-ꓟ-ꓡꓲ-ꓬ ꓥ ꓟꓲ꓾ ꓒ-ꓡꓲ-ꓢꓷ ꓡ ꓞꓳ ꓖ-ꓟ-ꓡꓲ-ꓬ ꓥ ꓟꓲ ꓖꓳ ꓡꓱ ꓔꓲ ꓥ ꓐꓷˍ꓿ ꓖꓳ ꓡꓱ ꓠꓬꓲ ꓕꓱ ꓡꓱ ꓫꓵꓽ ꓠꓬ ꓚꓵ ꓚꓵ ꓟ-ꓕꓲ ꓕꓳ ꓶ 5 ꓕꓱ 9 ꓝꓲꓸ ꓗꓪ꓾ ꓟ-ꓕꓲ 5 ꓕꓱ 9 ꓝꓲꓸ꓿ ꓮꓳ ꓟ ꓠꓬ ꓠꓴ ꓪꓽ ꓙꓵꓽ ꓢꓴ ꓠꓲꓹ ꓵ ꓡꓯ꓿ ꓟ-ꓕꓲ 5 ꓕꓱ 9 ꓝꓲꓸ꓿ ꓢꓴ ꓔꓯ ꓕꓲ ꓠꓲꓹ ꓕꓲ ꓪꓺꓼ ꓗꓷ ꓡꓰ ꓝꓲ ꓢꓴ ꓠꓽ ꓶꓼ ꓙꓳ ꓫꓱꓹ ꓙꓳˍ ꓙꓳ꓿ ꓳꓸ ꓟ ꓠꓬ ꓪꓴ-ꓢ ꓤ ꓠꓱ ꓥ ꓟ ꓗꓸ ꓚꓵ ꓥ ꓪ ꓙꓳ꓿ ꓕꓲ ꓠꓲꓹ ꓕꓲ ꓪꓺꓼ ꓟꓽ ꓧꓳꓹ ꓡꓯꓽ ꓘꓳˍ ꓟ ꓔꓯ ꓧꓳꓹ ꓡꓰ ꓝꓲ ꓢꓴ꓾ ꓠꓲꓹ ꓢꓲꓽ ꓠꓲꓹ ꓞꓰꓻ ꓡꓯꓽ ꓘꓳˍ ꓟ꓾ ꓠꓲꓹ ꓟ ꓗꓷ ꓡꓯꓽ ꓘꓳˍ ꓟ꓾ ꓠꓬ ꓢꓶꓽ ꓠꓬꓲ ꓠꓹ ꓠꓲꓹ ꓟꓽ ꓫꓵ꓾ ꓡꓯꓼ ꓒꓯꓹ ꓧꓪ ꓠꓲꓹ ꓟꓽ ꓫꓵˍ ꓟ ꓕꓱ ꓡꓱ ꓫꓵꓽ ꓠꓲꓹ ꓟ ꓔꓯ ꓠꓬ ꓕꓲ ꓓꓶꓽ ꓗꓷ ꓡꓰ ꓝꓲˍ ꓟ ꓠꓽ ꓪꓴ-ꓢ ꓤ ꓠꓱ ꓥ ꓙꓳ꓿ ꓖꓳ ꓠꓬꓲ ꓠꓬꓲꓸ ꓟꓲ ꓣꓳ ꓖꓶ ꓪꓴ-ꓢ ꓤ ꓠꓱ ꓥꓳ꓿ ꓣꓳ ꓠꓬꓲ ꓤ ꓠꓬꓲ ꓟ ꓐꓴ ꓢ ꓤ ꓢ ꓟ ꓐꓴ ꓮ ꓡꓲ ꓕꓲ ꓣꓳ ꓥ ꓟꓲ ꓕꓲ ꓫꓵꓽ ꓫꓵꓽ ꓑꓶꓸ ꓓꓴ ꓠꓲꓹ ꓟ ꓗꓹ ꓟ ꓛꓵꓽ ꓠꓲ ꓠꓲꓹ ꓢꓲꓽ ꓢꓲ ꓮꓽ ꓔꓬ ꓫꓵꓽ ꓔꓯ ꓠꓬ ꓕꓲ ꓡꓲ ꓐꓰ ꓣꓳ ꓜꓲꓼ ꓖꓶ ꓠꓹ ꓟ ꓳꓸ ꓟ ꓠꓬ ꓪꓴ-ꓢ ꓤ ꓠꓱ ꓥ ꓟ ꓗꓸ ꓚꓵ ꓥ ꓙꓳ꓿ ꓢꓴ ꓔꓯ ꓧꓳꓹ ꓡꓯꓽ ꓧꓳ ꓡꓰ ꓝꓲ ꓢꓴ ꓠꓽ ꓢꓴ ꓔꓯ ꓧꓳꓹ ꓡꓯꓽ ꓧꓳ ꓕꓼ ꓡꓯꓽ ꓧꓳ ꓝꓲ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓬꓲ ꓪꓽ ꓔꓯ ꓠꓽ ꓪꓴ-ꓢ ꓤ ꓠꓱ ꓐꓰ ꓘꓴˍ ꓥ ꓙꓳ꓿ ꓣꓳ ꓖꓶ ꓪꓴ-ꓢ ꓤ ꓠꓱ ꓥ ꓟ ꓑꓶꓸ ꓓꓴ ꓮ ꓟꓶ ꓣꓳ ꓟꓷꓽ ꓠꓷꓹ ꓗꓪ ꓐꓰ ꓓꓳ ꓡ ꓟ ꓫꓸ ꓕꓱ ꓚꓱꓹ ꓮꓽ ꓙꓵ ꓡꓱꓸ ꓠꓬ ꓕꓲ ꓠꓲꓹ ꓕꓲ ꓪꓺꓼ ꓗꓷ ꓡꓰ ꓠꓹ ꓟ ꓐꓰ ꓢꓲ ꓡꓲ ꓗꓷ ꓡꓰ ꓠꓹ ꓟ ꓐꓰ ꓧꓳꓹ ꓡꓯꓽ ꓧꓳ ꓪꓽ ꓡꓯꓽ ꓧꓳ ꓠꓹ ꓟ ꓠꓬꓲꓸ ꓗꓪ ꓠꓬꓲꓽ ꓣꓳ ꓔꓯ ꓖ-ꓟ-ꓡꓲ-ꓬ ꓐꓰ ꓬ-ꓗꓴ ꓔꓯ ꓢꓳ ꓣꓴ ꓗꓷ ꓟ ꓡꓰ ꓐꓰ ꓣꓳ ꓠꓯꓸꓼ ꓗꓪ ꓟꓲ ꓕꓱ ꓡꓱ ꓫꓵꓽ ꓠꓲꓹ ꓟ ꓙꓳ ꓝꓲ ꓡꓯ ꓐꓰ ꓬꓲ ꓪꓴꓸ ꓕꓲ ꓘꓶꓽ ꓓꓽ ꓟ ꓕꓲ ꓗꓪ ꓥꓳ꓿ ꓠꓬꓲꓽ ꓘꓶꓽ ꓕꓲ ꓘꓶꓽ ꓠꓬ ꓞꓳ ꓙꓲꓽ꓾ ꓞꓳ ꓙꓲꓽ ꓫꓸ ꓪ ꓕꓱ ꓚꓱꓹ ꓠꓬ ꓮ ꓡꓲ ꓗꓷ ꓡꓰ ꓐꓷ ꓥ ꓐꓯ ꓕꓽ ꓠꓽ ꓠꓲ ꓕꓲ ꓪꓽ ꓔꓲ ꓕꓳ ꓶ 12 ꓕꓱ 5 ꓝꓲꓸ 10 ꓝꓲꓸ ꓗꓪ ꓛꓲ ꓥ ꓪ꓿ ꓕꓱ ꓟ ꓠꓬ ꓧꓶꓸ ꓕꓯ ꓶꓻ ꓕꓲ ꓧꓪꓹ ꓐꓯ ꓗꓷ ꓠꓬꓲ ꓙꓱ-ꓣꓳ-ꓐꓳ-ꓟꓸ ꓟꓲ ꓥ꓿ ꓞꓳ ꓡ ꓞꓳ ꓗ ꓡ ꓫꓸ ꓕꓱ ꓚꓱꓹ ꓕꓲ ꓟ ꓓꓳ ꓡ ꓪ ꓕꓲ ꓗꓪ꓿ ꓮ ꓡꓲꓳ ꓐꓯ ꓠꓬ ꓢꓳ-ꓡꓳ-ꓟꓳ ꓫꓵꓻ ꓗꓷ ꓡꓰꓳ꓿ ꓢꓳ-ꓡꓳ-ꓟꓳ ꓬꓲ ꓤ ꓠꓬ ꓬꓲ-ꓧꓳ-ꓐꓳ ꓥ ꓡꓳ꓿ ꓬꓲ-ꓧꓳ-ꓐꓳ ꓥ ꓕꓯ ꓠꓬ ꓬꓲ-ꓧꓳ-ꓐꓳ ꓠꓬ ꓬꓲ ꓐꓹ ꓐ ꓬꓲ ꓛꓲ ꓬꓲ-ꓢꓷ-ꓡꓰ ꓪ ꓔꓲ ꓣꓱꓽ ꓠꓹ ꓟ ꓬꓲ ꓝꓲ ꓛꓲ ꓡ ꓪ꓿ ꓖꓳ ꓡꓱ ꓗꓷ ꓡꓰ ꓕꓯ ꓑ ꓫꓬꓼ ꓑ ꓟꓲ ꓐꓴ ꓮꓽ ꓙꓵ ꓠꓬ ꓡ ꓪ꓿ ꓡ ꓢꓲ ꓠꓬ ꓡꓰ ꓐꓯ ꓪ ꓔꓲꓳ꓾ ꓠꓴ ꓪ ꓔꓲ ꓣꓱꓽ ꓡ ꓕꓯ ꓠꓴ ꓐꓹ ꓐ ꓢꓳ-ꓡꓳ-ꓟꓳ ꓡꓰ ꓛꓲ ꓥꓪ ꓠꓴꓽ ꓔꓯ ꓪ ꓔꓲ ꓟꓲꓽ ꓐꓬꓱꓼ ꓘꓶꓽ ꓟ ꓕꓽ ꓟꓯꓻ ꓝꓲ ꓡꓯ ꓐꓯ ꓟ ꓕꓱ ꓡꓱ ꓓꓰꓽ ꓡꓳ ꓫꓬ ꓠꓯ꓿ ꓮ ꓕꓽ ꓠꓽ ꓠꓲ ꓪꓴꓸ ꓡꓰ ꓗꓷ ꓡꓰ ꓟ ꓤ ꓟꓶ ꓠꓬꓲꓽ ꓠꓯꓸꓼ ꓗꓪ ꓕꓽ ꓞꓹ ꓬꓲ ꓮ ꓟꓶ ꓢ ꓦꓬꓼ ꓕꓽ ꓢꓲ ꓒꓳꓹ ꓖꓶˍ ꓠꓲ ꓕꓲ ꓐꓯ ꓪ꓿ ꓬꓲ ꓐꓹ ꓐ ꓕꓲ ꓙꓶꓻ ꓪ ꓔꓬ ꓟ ꓞꓳ ꓪꓴꓽ ꓞꓳ ꓔꓲ ꓞꓳ ꓟꓳꓽ ꓪꓴꓸ ꓒꓴ ꓒꓴ ꓢꓴ ꓕꓲ ꓜꓴꓻ ꓟ ꓔꓯ ꓘꓴ ꓜꓲꓼ ꓢꓲ ꓠ ꓠꓬꓲ ꓪ꓿ ꓑ ꓫꓬꓼ ꓑ ꓟꓲ ꓕꓲ ꓟꓬ ꓕꓲ ꓜꓴꓻ ꓟ ꓠꓲ ꓥꓪ ꓔꓯ ꓕꓱ ꓡꓱ ꓐꓯ ꓡ꓿ ꓥꓪ ꓡꓲ ꓒꓳꓹ ꓖꓶ ꓓꓴ ꓥ꓾ ꓥꓪ ꓢ ꓠꓬꓲ ꓕꓽ ꓒꓳꓹ ꓖꓶ ꓙ ꓟꓳ ꓥ꓾ ꓞꓳ ꓪꓴꓽ ꓞꓳ ꓔꓲ ꓕꓲ ꓜꓴꓻ ꓟꓳ꓿ ꓚꓴꓽ ꓬꓰ ꓔꓯ ꓖꓶ ꓡꓯ ꓠꓬ꓾ ꓢꓷꓸ ꓠꓲꓹ ꓔꓯ ꓖꓶ ꓡꓯ ꓠꓬ ꓕꓱ ꓡꓱ ꓐꓯ ꓐꓷ꓿ ꓖꓳ ꓕꓯ ꓞꓳ ꓪꓴꓽ ꓞꓳ ꓔꓲ ꓡꓰ ꓐꓯ ꓖꓶ ꓓꓴ ꓟ ꓠꓽ ꓠꓬ ꓡꓰ ꓐꓯ ꓥ ꓡꓳ꓿ ꓠꓴ ꓐꓹ ꓐ ꓡꓲ ꓛꓲ ꓟꓲꓽ ꓟ ꓟꓽ ꓑꓵꓸ ꓐꓰ ꓐꓯ ꓖꓶ꓿ ꓬꓲ ꓪꓽ ꓠꓵꓻ ꓟ ꓡꓰ ꓐꓰ ꓒꓳꓹ ꓖꓶ꓿ ꓖꓳ ꓡꓱ ꓠꓬ ꓠꓴ ꓠꓬ ꓬꓲ-ꓢꓷ-ꓡꓰ ꓪ ꓔꓲ ꓬꓲꓼ ꓪ ꓥꓳ꓿ ꓠꓴ ꓕꓱ ꓡꓱ ꓒꓳꓹ ꓖꓶ ꓓꓰꓽ ꓖꓼ ꓥꓳ꓿ ꓮ ꓡꓲꓳ ꓐꓯ ꓠꓬ ꓫꓬꓹ ꓠ ꓔ ꓟ ꓖꓶ ꓮꓽ ꓙꓵ ꓠꓴ ꓐꓹ ꓐ ꓠꓲ ꓫꓬꓹ ꓖꓴ ꓡ꓾ ꓪ ꓔꓲ ꓦꓲ ꓖꓶ ꓫꓬꓹ ꓓꓳ ꓪ꓾ ꓒꓴ ꓞꓳ ꓦꓲ ꓖꓶ ꓫꓬꓹ ꓓꓳ ꓪ꓾ ꓮꓸ ꓫꓵ ꓡꓰ ꓮꓽ ꓙꓵ ꓠꓴ ꓐꓹ ꓐ ꓠꓲ ꓙꓽ ꓖꓶ ꓦ ꓡ꓿ ꓖꓳ ꓠꓬꓲ ꓠꓴ ꓠꓲ ꓟꓲꓽ ꓟ ꓠꓲ ꓡꓳꓽ ꓡꓰ ꓢ ꓥꓳ ꓐꓰ ꓐꓯ ꓖꓶ ꓕꓲ ꓘꓶꓽ ꓟꓸ ꓦ ꓪ꓿ ꓖꓳ ꓡꓱ ꓥ ꓟꓲ ꓟ ꓠꓲꓹ ꓘꓪ ꓟꓽ ꓫꓵ ꓢꓲ ꓠꓲ ꓬꓲ ꓕꓲ ꓙꓶꓻ ꓪꓴꓽ ꓡ ꓢꓴ ꓟ ꓞꓳ ꓡ ꓞꓳ ꓗ ꓡ ꓥ ꓠꓬ ꓜꓽ ꓖꓴ ꓜꓽ ꓡꓯ ꓕꓲ ꓑ ꓢꓴ ꓑ ꓗ ꓮꓽ ꓘꓶꓸ ꓟꓽ ꓙꓳ ꓢꓴ ꓟ ꓔꓳꓹ ꓜꓳꓽ ꓡꓰ ꓟ ꓮꓽ ꓘꓶꓸ ꓟꓽ ꓙꓳ ꓢꓴ ꓬꓲ ꓜꓴ ꓟ ꓔꓯ ꓖꓳ ꓠ ꓠꓬꓲ ꓗ ꓬꓰ ꓪ꓿ ꓪꓴꓸ ꓞꓱꓹ ꓕꓲ ꓫꓵꓽ ꓜꓴ ꓟ ꓔꓯ ꓮ ꓪ ꓕꓽ ꓡꓰ ꓐꓯ ꓪ ꓔꓲꓳ ꓪ ꓔꓲ ꓠꓬ ꓑ ꓫꓬꓼ ꓘꓶꓽ ꓔꓯ ꓠ ꓠꓽ ꓓꓴ ꓥ ꓡ꓿ ꓑ ꓫꓬꓼ ꓠꓬ ꓪ ꓔꓲ ꓔꓯ ꓠ ꓠꓽ ꓓꓴ ꓥ ꓡ꓿ ꓠꓴ ꓓꓵꓽ ꓙꓽ ꓠꓬꓲ ꓑ ꓫꓬꓼ ꓠꓬ ꓬꓳꓸ ꓓꓵ ꓥ ꓡ꓿ ꓪ ꓔꓲ ꓠꓬ ꓪꓴꓸ ꓓꓵ ꓥ ꓡ꓿ ꓕꓱ ꓟ ꓠꓴ ꓢꓪꓸ ꓠꓬꓲ ꓠꓴ ꓮ ꓟꓶ ꓡꓰ ꓪ ꓔꓲ ꓡꓰ ꓣꓱꓽ ꓡꓰ ꓟꓽ ꓣꓱꓽ ꓕꓽ ꓡꓰ ꓠꓲ ꓪꓽ ꓐꓯ ꓘꓶꓽ ꓔꓯ ꓠ ꓠꓹ ꓗꓽ ꓠꓬꓲ ꓐꓹ ꓫꓸ ꓠꓯ ꓪ ꓠꓬ ꓠꓴ ꓪ ꓔꓲ ꓬꓲ ꓪ ꓡ ꓚꓲ ꓕꓽ ꓫꓸ ꓠꓯ ꓚꓳ ꓑꓸ ꓒꓬꓱꓼ ꓡ ꓥꓳ꓿ ꓮ ꓡꓲ ꓐꓯ ꓪ ꓓ ꓙꓲ ꓙꓲ ꓩꓴ ꓜꓲ ꓜꓲ ꓩꓴ ꓞꓳ ꓙꓳ ꓬꓲ ꓢꓲ ꓪꓴꓸ ꓕꓽ ꓢꓲ ꓣꓳ ꓔꓯ ꓒꓵꓽ ꓡ ꓠꓯ ꓥ ꓠꓴ ꓮꓽ ꓐꓽ ꓙꓴꓽ ꓝꓲꓸ ꓟ ꓠꓽ ꓠꓲ ꓥ ꓮꓸ ꓫꓸ ꓠꓬꓲ ꓟ ꓪꓴꓽ ꓔ ꓥ ꓕꓱ ꓡꓱ ꓐꓯ ꓫꓬꓹ ꓖꓳ ꓓꓴ ꓥ ꓙꓲ ꓙꓲ ꓩꓴ ꓥ ꓕꓱ ꓡꓱ ꓐꓯ ꓟ ꓪꓴꓸ ꓕꓽ ꓢꓲ ꓞꓳ ꓙꓳ ꓥꓳ ꓡꓯ꓿ ꓕꓲ ꓚꓱꓹ ꓬꓲ ꓢꓯꓼ ꓪ ꓗꓷ ꓩꓴ ꓡ ꓪ꓿ ꓥ ꓠꓴ ꓮꓽ ꓐꓽ ꓠꓲ ꓠꓯ ꓐ ꓓ ꓒꓲꓽ ꓠꓲ ꓫꓳꓽ ꓢꓲ ꓠꓲ ꓒꓲꓽ ꓒꓲꓽ ꓓꓶꓽ ꓥ꓿ ꓥ ꓠꓲ ꓠꓽ ꓪꓴꓸ ꓫꓵꓽ ꓟ ꓟꓽ ꓬꓲ ꓟ ꓗꓲ ꓟꓲ ꓗꓹ ꓢꓲ ꓒꓽ ꓦꓬꓼ ꓟꓲ ꓙꓱꓽ ꓠꓲ ꓔꓶ ꓢꓲ ꓠꓴ ꓥ ꓙꓲ ꓙꓲ ꓞꓹ ꓠ ꓠꓬꓲ ꓢ ꓦꓬꓼ ꓠꓻ ꓜꓲꓽ ꓠ ꓔꓶ ꓢꓲ ꓠꓴ ꓥ ꓟꓸ ꓟꓽ ꓠ ꓢꓴ ꓠꓯ ꓕꓲ ꓡꓰ ꓐꓯ ꓟ ꓗꓷ ꓪꓴꓸ ꓕꓽ ꓣꓳ ꓢꓴ ꓙꓴ ꓪ ꓠꓲ ꓗꓷ ꓓꓵꓽ ꓙ ꓓꓵꓽ ꓙ ꓓꓵꓽ ꓙ ꓗꓹ ꓠꓬꓲ ꓓ ꓞꓳ ꓙꓲꓽ ꓫꓸ ꓪ ꓟ ꓔꓯ ꓠ ꓠꓹ ꓗꓷꓳ꓿ ꓞꓳ ꓙꓲꓽ ꓫꓸ ꓪ ꓟ ꓔꓯ ꓠ ꓠꓹ ꓗꓷ ꓕꓽ ꓮꓽ ꓢꓳ ꓐꓯ ꓥꓳ ꓟ ꓜꓽ ꓖꓴ ꓜꓽ ꓡꓯꓸ ꓠꓲ ꓢꓯꓼ ꓖꓶˍ ꓥꓳ ꓟ ꓕꓱ ꓩꓴ ꓡ ꓪ꓿ ꓥ ꓠꓴ ꓮꓽ ꓐꓽ ꓙꓳ ꓝꓲꓸ ꓠꓬ ꓥ ꓡꓯꓼ ꓠꓬꓲ ꓜꓽ ꓜꓽ ꓟ ꓪꓴꓽ ꓫꓸ ꓠꓬꓲ ꓟ ꓪꓴꓽ ꓔ ꓥ꓿ ꓥ ꓠꓽ ꓡꓯꓼ ꓑꓵ ꓠꓴ ꓛꓲ ꓪꓴꓽ ꓪꓴ ꓫꓬꓹ ꓪꓴꓽ ꓠꓴ ꓥ ꓐꓯ ꓠꓴ ꓢꓯꓸ ꓢꓯꓸ ꓐꓰ ꓩꓴ ꓡ ꓕꓽ ꓧꓳꓽ ꓠꓬ ꓔ ꓔ ꓢꓲ ꓡꓯꓹ ꓖꓴ ꓪ꓿ ꓬꓰ ꓫꓵ ꓕꓲ ꓦꓲ ꓔꓯ ꓮꓸ ꓫꓵ ꓪꓽ ꓒꓵꓽ ꓟꓽ ꓙꓲ꓿ ꓓ-ꓪꓵ ꓕꓲ ꓦꓲ ꓔꓯ ꓣꓳ ꓮꓸ ꓫꓵ ꓪꓽ ꓒꓵꓽ ꓕꓲ ꓫꓵꓹ ꓟꓽ ꓙꓲ꓿ ꓙꓲ ꓡꓯ ꓣꓳ ꓠꓬ ꓡꓽ ꓬꓰ ꓡꓯ꓾ ꓮ ꓟꓶ ꓠꓽ ꓠꓬ ꓣꓳ ꓦꓲ ꓣꓳ ꓡꓳꓸ ꓖꓰ ꓡꓯ꓾ ꓣꓳ ꓟꓵꓽ ꓣꓳ ꓡꓳꓸ ꓖꓰ ꓡꓯ ꓐꓯ ꓝꓲ ꓠꓲ ꓬꓲ ꓪꓽ ꓗꓳ ꓡꓳ ꓗꓪ ꓞꓲ ꓠꓬꓲꓽ ꓪꓳꓼ ꓙꓳ ꓥ꓿ ꓞꓲ ꓠꓬꓲꓽ ꓪꓳꓼ ꓙꓳ ꓡ ꓞꓲ ꓪꓳꓼ ꓟ ꓔ ꓔ ꓢꓲ ꓥ ꓥꓳ ꓡꓽ ꓬꓰ ꓪ꓿ ꓬꓲ ꓚ ꓠꓽ ꓐꓲ ꓠꓬ ꓟꓬ ꓢꓲ ꓣꓳ ꓔꓯꓹ ꓓꓰ ꓮꓳ ꓡꓯꓼ ꓜꓰꓽ ꓦꓲ ꓪ꓿ ꓗꓹ ꓛꓲ ꓓꓴ ꓥ ꓡ꓾ ꓪꓽ ꓠꓬꓲ ꓓꓴ ꓥ ꓡ꓿ ꓞꓳ ꓙꓲꓽ ꓫꓸ ꓪ ꓘꓶꓽ ꓔꓯ ꓠ ꓠꓹ ꓕꓯ꓾ ꓞꓳ ꓡ ꓞꓳ ꓗ ꓡ ꓠꓲ ꓝꓱꓼ ꓬꓰ ꓟ ꓔꓯ ꓪꓽ ꓕꓯ꓾ ꓟꓴꓽ ꓖꓪ ꓕꓳ ꓶ 1 ꓕꓱ 1 ꓝꓲꓸ ꓗꓪ ꓐꓯ ꓕꓯ ꓞꓳ ꓥꓶ ꓐꓴ ꓛꓳꓽ ꓬꓲ ꓖꓶˍ ꓟ ꓔꓯ ꓟꓽ ꓛꓳ ꓢꓴ ꓝꓴꓲ ꓬꓰ ꓢꓴ ꓚꓱꓹ ꓗꓪˍ ꓟꓲ ꓟꓽ ꓚ ꓢꓴ ꓠꓬ ꓶꓼ ꓙꓳ ꓫꓱꓹ ꓙꓳˍ ꓡꓳ ꓐꓯˍ ꓟ꓿ ꓕꓳ ꓗꓪ ꓣꓱꓽ ꓧꓳ ꓐꓴ ꓠꓽ ꓟꓽ ꓶꓼ ꓙꓳ ꓫꓱꓹ ꓙꓳ ꓡꓰ ꓪ꓿ ꓢꓯꓼ ꓐꓽ ꓡꓰ ꓚꓱꓹ 12 ꓩꓴꓸ ꓟ ꓗꓪ ꓙꓳ 10 ꓩꓴꓸ ꓟ ꓓꓳ ꓬꓰ ꓕꓽ ꓗꓷ 2 ꓩꓴꓸ ꓓꓰꓽ ꓗꓷ ꓮꓸ ꓫꓵ ꓪꓽ ꓠꓬꓲ ꓡ ꓢꓲ ꓕꓱ ꓡꓱ ꓗꓷ ꓡꓰ ꓪ꓿ ꓕꓱ ꓟ ꓮꓸ ꓫꓵ ꓪꓴꓸ ꓠꓬꓲ ꓥ ꓡ꓿ ꓞꓳ ꓙꓲꓽ ꓫꓸ ꓪ ꓕꓱ ꓢꓯꓼ ꓠꓬ ꓪꓴꓸ ꓫꓵꓽ ꓔꓯ ꓛꓳ ꓕꓽ ꓠꓬ ꓕꓱ ꓡꓱ ꓐꓬ ꓡꓰ ꓚꓱꓹ ꓥ ꓐꓷ ꓐꓰ ꓢꓷꓸ ꓪ ꓓꓻ ꓡꓳ꓿ ꓝꓮꓲ ꓕꓲ ꓣꓳ ꓱꓽ-ꓢꓲ-ꓕꓱ 5 ꓕꓱ 14 ꓝꓲ ꓪꓴꓸ ꓟ ꓠꓬ ꓱ' ꓡꓯ꓿ ꓱꓽ-ꓢꓲ-ꓕꓱ 5 ꓕꓱ 14 ꓝꓲ꓿ ꓖꓳ ꓕꓯ ꓬꓲ ꓦꓲ ꓢꓲ ꓟ ꓝꓱꓺ ꓣꓱ ꓫꓵˍ ꓐꓰ ꓬꓲ ꓗꓪ ꓛꓳꓽ ꓐꓴ ꓡꓰ ꓥꓪ ꓞꓲ ꓛꓬ ꓟꓴˍ ꓟ ꓘꓶꓽ ꓛꓲ ꓬꓲꓻ ꓘꓴ ꓕꓲ ꓕꓷꓹ ꓞꓳꓹ ꓢꓲ ꓢ ꓖꓶ ꓠꓯꓼ ꓟ-ꓓꓱ-ꓘꓶ ꓔꓯ ꓖꓳ ꓗꓪ ꓘꓶꓽ ꓫꓵꓽ ꓫꓵꓻ ꓠꓹ ꓟ ꓪ ꓔꓲ ꓔꓯ ꓓꓰꓽ ꓬꓰ꓿ ꓖꓳ ꓗꓸ ꓠꓯꓸ ꓠꓴ ꓠꓬ ꓠꓲꓹ ꓒꓴ ꓒꓴˍ ꓐꓰ ꓪ ꓔꓲˍ ꓐꓰ ꓕꓲ ꓛꓳ ꓜꓽ ꓜꓽ ꓬꓲ ꓛꓵˍ ꓡꓳ ꓐꓯ ꓖꓶˍ ꓡꓳ꓿ ꓐꓯ ꓘꓶꓽ ꓕꓱ ꓟ ꓔꓯ ꓧ ꓟꓶ ꓠꓷ ꓠꓲꓹ ꓒꓴ ꓡꓰˍ ꓠꓬꓲ ꓘꓶꓽ ꓛꓲ ꓬꓲꓻ ꓘꓴ ꓞꓳꓹ ꓠꓹ ꓟ ꓕꓳ ꓪꓽ ꓖꓶˍ ꓡꓳ꓿ ꓱꓽ-ꓢꓲ-ꓕꓱ ꓦꓬꓼ ꓠꓬꓲ ꓠꓯꓸꓼ ꓗꓪ ꓒꓬꓱꓼ ꓡ ꓪ꓿ ꓱꓽ-ꓢꓲ-ꓕꓱ ꓔꓯ ꓠꓬ ꓬꓲ ꓮ ꓬꓲꓼ ꓠꓲ ꓟꓸ ꓔ ꓟ ꓠꓬ ꓠꓴ ꓠꓬ ꓦꓲ-ꓐꓬꓱ ꓟ ꓥꓳ ꓐꓰ ꓕꓲ ꓘꓶꓸ ꓕꓽ ꓐꓯ ꓟꓽ ꓪꓴꓸ ꓔꓬ꓿ ꓮꓸ ꓫꓵ ꓟ ꓖꓶ ꓕꓽ ꓐꓯ ꓢꓲ ꓡꓲ ꓔꓬ꓿ ꓕꓲ ꓟꓸ ꓔ ꓟ ꓐꓶꓸ ꓓꓴ ꓱꓽ-ꓢꓲ-ꓕꓱ ꓠꓬ ꓦꓲ-ꓐꓬꓱ ꓟ ꓥ ꓟꓲ ꓟꓽ ꓪꓴꓸ ꓐꓰ ꓪ ꓔꓲ ꓟ ꓬꓰ ꓔꓬ ꓪ꓿ ꓖꓳ ꓕꓯ ꓖꓳ ꓗꓪ ꓦꓲ-ꓐꓬꓱ ꓞꓳ ꓤ ꓟ ꓠꓬ ꓞꓳ ꓒ ꓟ-ꓓꓱ-ꓘꓶ ꓟ ꓠꓽ ꓠꓲ ꓗꓹ ꓧꓶꓽ ꓦꓴ ꓠꓬ ꓢꓴ ꓕꓲ ꓟ ꓬꓰ ꓔꓬ ꓕꓯ ꓕꓲ ꓠꓬꓲ ꓕꓲ ꓠꓬꓲ ꓪ ꓔꓲ ꓟꓲꓽ ꓙꓬ ꓗꓪ ꓠ ꓕꓲ ꓫꓵꓽ ꓟ ꓪ ꓔꓲ ꓠꓯꓸ ꓗꓪ ꓓꓽ ꓠꓬꓲ ꓟ ꓫꓱꓽ ꓡ ꓔꓬ ꓥꓳ ꓢꓯ꓿ ꓕꓲ ꓫꓱꓽ ꓡ ꓟ ꓗꓪ ꓪꓴꓸ ꓓꓵ ꓟꓽ ꓕꓱ꓾ ꓮ ꓡꓲ ꓡꓰ ꓪꓴꓸ ꓓꓵ ꓟꓽ ꓕꓱ꓿ ꓞꓳ ꓒ ꓛꓲ ꓕꓲ ꓫꓵꓽ ꓠꓬꓲ ꓛꓬ ꓡꓰ ꓔꓳ ꓬꓲ ꓥ ꓔꓯ ꓚꓬ ꓖꓶ ꓟꓽ ꓚ ꓔꓲ ꓖꓶ ꓟꓽ ꓞꓳ ꓒꓵꓽ꓿ ꓕꓲ ꓟꓲ ꓛꓬ ꓟ ꓥꓪ ꓔꓯ ꓞꓳ ꓒꓵꓽ꓿ ꓮ ꓬꓲ ꓥ ꓔꓯ ꓪ ꓔꓲ ꓟ ꓱꓽ-ꓢꓲ-ꓕꓱ ꓠꓲ ꓜꓽ ꓟ ꓙꓲ ꓙꓲ ꓔꓲ ꓘꓳ ꓖꓶ ꓜꓽ ꓗ ꓡ ꓪ꓿ ꓫꓸ ꓠꓯ ꓖꓶ ꓜꓽ ꓡꓰ ꓐꓯ ꓢꓲ ꓥ꓾ ꓪ ꓠꓬꓲ ꓖꓶ ꓜꓽ ꓡꓰ ꓐꓯ꓾ ꓢ ꓜꓽ ꓛꓲ ꓜꓽ ꓡꓰ ꓐꓯ ꓐꓷ ꓐꓯ ꓖꓳ ꓐꓷ꓿ ꓮ ꓓꓯ ꓗꓹ ꓛꓲ ꓥ꓿ ꓮ ꓟ ꓡꓰ ꓪ ꓔꓲ ꓟ ꓠꓲ ꓖꓶ ꓜꓽ ꓫꓵ ꓜꓽ ꓠꓽ ꓟꓽ ꓜꓽ ꓠꓬꓲ ꓟ ꓥ ꓕꓲ ꓟ ꓡꓰ ꓗꓴ ꓡ꓿ ꓪꓴꓸ ꓡꓰ ꓖꓶ ꓥ ꓠꓲꓹ ꓘꓪ ꓟꓽ ꓫꓸ ꓟ ꓕꓲ ꓫꓵ ꓙꓳ ꓥ꓿ ꓞꓳ ꓒ ꓟ ꓥ ꓔꓯ ꓔꓲ ꓡꓰ ꓞꓳ ꓟꓽ ꓚ ꓟꓽ ꓒꓵ꓿ ꓟꓯꓻ ꓠꓴ ꓟ ꓕꓱ ꓡꓱ ꓔꓯ ꓛꓬ ꓬꓲ ꓦꓲ ꓢꓲ ꓟ ꓝꓴ ꓬꓲ ꓫꓵ ꓐꓯ ꓢꓴ ꓟ ꓔꓯ ꓕꓱ ꓡꓱ ꓚ ꓟꓸ ꓠꓬ ꓐꓷ꓿ ꓮ ꓕꓽ ꓝꓶ ꓣꓱꓽ ꓫꓵ ꓕꓲ ꓣꓳ ꓟ ꓠꓲ ꓐꓯ ꓖꓶ ꓟ ꓠꓬ ꓬꓲ ꓠꓴ ꓞꓳ ꓪꓴꓽ ꓒ ꓔꓯ ꓧꓪꓸ ꓟꓴ ꓘꓴ꓾ ꓠꓴ ꓪ ꓔꓲ ꓠꓯꓸ ꓘꓪ ꓓꓽ ꓠꓬꓲ ꓟꓽ ꓥ ꓡ꓿ ꓫꓸ ꓠꓯꓼ ꓠꓲ ꓖꓶ ꓪ ꓔꓲ ꓔꓯ ꓞꓳ ꓪꓴꓽ ꓒ ꓟ ꓢꓲ ꓬꓰ ꓠꓲ ꓐꓯ ꓓꓴ ꓓꓰꓽ ꓠꓯ ꓓꓰꓽ ꓢꓲ ꓠꓲ ꓠꓴ ꓘꓶꓽ ꓛꓲ ꓬꓲ ꓘꓴ ꓟ ꓥꓪ ꓞꓲ ꓛꓬ ꓟꓴ ꓟ ꓗꓪ ꓫꓸ ꓔꓳ ꓫꓸ ꓒꓯꓼ ꓗꓪ ꓥꓳ ꓫꓵꓽ ꓗ ꓝꓲ ꓟ ꓕꓲ ꓠꓬ ꓢꓯꓼ ꓫꓵꓽ ꓞꓳ ꓟꓴꓽ ꓔꓯ ꓢꓲ ꓫꓬꓹ ꓪꓴꓽ ꓠꓯ ꓐꓯ ꓡ ꓚꓴꓽ ꓬꓲꓼ ꓟ ꓖꓶ ꓩꓴ ꓡ ꓪꓴ ꓙꓳ꓿ ꓮ ꓕꓯ ꓟꓯꓼ ꓤ ꓜꓳꓽ ꓟ ꓔꓯ ꓥ ꓥꓪ ꓞꓲ ꓛꓬ ꓟꓸ ꓪ ꓘꓶꓽ ꓛꓲ ꓬꓲꓻ ꓘꓴ ꓕꓲ ꓕꓶꓻ ꓞꓳ ꓚꓲ ꓚ ꓖ ꓙꓲꓽ ꓙ ꓖꓶ ꓦ ꓫꓸ ꓠꓯ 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 ꓠꓽ ꓠꓲ ꓮ ꓡꓲ ꓥ ꓟꓲ ꓗꓪ ꓞꓳ ꓒ ꓟ ꓔꓯ ꓗꓪ ꓥꓳ ꓓꓴ ꓥꓳ ꓐꓯ ꓠꓴ ꓟ ꓬꓲ ꓛꓳꓽ ꓬꓲꓼ ꓟ ꓞꓳ ꓙꓲꓽ ꓚꓴꓽ ꓬꓲꓹ ꓬꓲ ꓦꓲ ꓢꓲ ꓟ ꓟ ꓠꓬ ꓞꓳ ꓙꓲꓽ ꓥ ꓟ ꓑꓶꓸ ꓓꓴ ꓚꓴꓽ ꓬꓲꓹ ꓔꓯ ꓠ ꓠꓹ ꓢꓲ ꓥꓪ ꓞꓲ ꓛꓬ ꓟꓸ ꓟ ꓘꓶꓽ ꓛꓲ ꓬꓲꓻ ꓘꓴ ꓕꓲ ꓕꓶꓻ ꓞꓳ ꓗꓷꓳ꓿ ꓖꓳ ꓕꓲ ꓦꓬꓼ ꓗꓪ ꓪꓴ-ꓢ ꓡꓰ ꓬꓰˍ ꓟ ꓠꓬ ꓪ ꓔꓲ ꓔꓯ ꓟꓬ ꓩꓴ ꓡꓰ ꓝꓴ꓿ ꓪ ꓔꓲ ꓬꓲꓼ ꓟꓶ ꓟꓽ ꓠ ꓟ ꓑꓶꓸ ꓓꓴ ꓗꓴꓷꓼ ꓚ ꓟꓲꓽ ꓐꓳ ꓚꓲꓸ ꓕꓳ ꓶ ꓟ ꓠꓲꓹ ꓞꓹ ꓵ ꓡꓯ ꓐꓯ ꓕꓯ ꓠꓬ ꓪ ꓔꓲ ꓦꓲ ꓗꓪ ꓞꓳ ꓟꓴꓽ ꓒ ꓟ ꓠꓲ ꓪ ꓔꓲ ꓢꓯꓼ ꓟꓬ ꓚꓬꓴ ꓙ ꓗꓷ ꓪ ꓐꓯˍ ꓟ ꓕꓲ ꓕꓳ ꓵ ꓟꓶ ꓙꓳ꓿ ꓥ ꓢꓯꓼ ꓟꓬ ꓚꓬꓴ ꓙ ꓠꓬꓲˍ ꓡ ꓥꓳ ꓚꓬꓴ ꓙ ꓠꓬꓲ ꓮ ꓡꓲ ꓥ ꓪ ꓥꓪ ꓬꓲ ꓔꓯ ꓮꓸ ꓫꓵ ꓡꓯꓼ ꓫꓴ ꓖꓶ ꓗꓪ ꓛꓲˍ ꓠꓲ ꓮ ꓠꓽ ꓠꓴ ꓢꓯꓼ ꓟꓬ ꓚꓬꓴ ꓙ ꓖꓶ ꓠꓲ ꓬꓲ ꓔꓯ ꓮꓸ ꓫꓵ ꓡꓯꓼ ꓫꓴ ꓟꓽ ꓖꓶ꓾ ꓟꓬꓱ ꓓꓳꓽ ꓖꓶ ꓮꓸ ꓫꓵ ꓟꓽ ꓖꓶ ꓢꓲ ꓟ ꓪꓴꓸ ꓐꓯ ꓗꓪ ꓠꓽ ꓪꓴꓸ ꓕꓯ ꓠꓬ ꓟꓶꓽ ꓕꓲ ꓶꓼ ꓡꓶꓽ ꓶꓼ ꓡꓶꓽ ꓡꓯꓼ ꓡꓳ ꓫꓬ ꓠꓯ ꓡꓯꓼ ꓡ ꓕꓯ ꓙꓳ ꓮꓽ ꓢꓳ ꓑ ꓞꓳ ꓟꓴꓽ ꓒ ꓪꓴꓸ ꓟ ꓔꓯ ꓢꓰꓼ ꓠꓹ ꓟ ꓐꓱ ꓪꓽ ꓔꓲ ꓔꓯ ꓓꓰꓽ ꓠꓹ ꓟ ꓡ ꓔꓬ ꓟ ꓪꓽ ꓔꓲ ꓠꓯꓸ ꓘꓪ ꓓꓽ ꓠꓬꓲ ꓟ ꓡ ꓔꓬ ꓐꓷ꓿ ꓥꓪ ꓦꓲ ꓑ ꓕꓲ ꓗꓪ ꓮꓽ ꓟ ꓡ ꓔꓬ ꓡ ꓓꓽ ꓠꓬꓲ ꓡ ꓔꓬ ꓡꓳ꓿ ꓧ ꓟꓶ ꓠꓶ ꓡ ꓔꓬ ꓡꓳ ꓐꓯ ꓖꓶ ꓕꓯ ꓠꓬ ꓳ ꓡ ꓓꓵꓽ ꓡ ꓝꓲ ꓧ ꓟꓶ ꓠꓶ ꓕꓲ ꓘꓶꓻ ꓕꓱ ꓠꓬꓲ ꓟꓽ ꓟꓶ ꓕꓽ ꓕꓱ ꓡꓱ ꓐꓯ ꓪ꓿ ꓧ ꓟꓶ ꓠꓶ ꓠꓴ ꓔꓯ ꓚꓴꓽ ꓬꓲꓹ ꓕꓲ ꓘꓶꓽ ꓓꓰꓽˍ ꓠꓲ ꓪ ꓔꓲ ꓡꓰ ꓓꓳꓹ ꓟꓴ ꓒꓵꓽ ꓢꓴ ꓟꓬꓱ ꓓꓳꓽ ꓖꓶ ꓒꓵꓽ ꓢꓴ ꓫꓱꓸ ꓖꓶ ꓒꓵꓽ ꓢꓴ ꓔꓯ ꓮ ꓡꓲ ꓬꓲ ꓕꓽ ꓜꓳꓽ ꓥ ꓢꓷ ꓠꓴ ꓡꓰ ꓮ ꓡꓲ ꓓꓵꓽ ꓙˍ ꓡ ꓐꓯꓳ꓿ ꓮ ꓕꓽ ꓬꓲ ꓠꓲꓹ ꓟ ꓗꓪ ꓜꓶꓸ ꓓꓵꓽ ꓙ ꓡ ꓟ ꓠꓽ ꓠꓲ ꓮꓽ ꓠꓽ ꓮꓽ ꓟꓲ ꓓꓽ ꓖꓶ ꓵ ꓢꓲ ꓕꓱ ꓠꓲ ꓜꓽ ꓟ ꓔꓲ ꓖꓶ ꓜꓽ ꓡ ꓠꓬꓲ ꓜꓽ ꓠꓽ ꓜꓽ ꓦ ꓪ ꓗꓹ ꓛꓲ ꓠꓲ ꓪ ꓔꓲ ꓬꓰ ꓢꓲ ꓥ ꓓꓰꓽ ꓟ ꓥ ꓠꓬ ꓪ ꓔꓲ ꓟ ꓠꓲ ꓜꓽ ꓫꓬꓹ ꓓꓳ ꓫꓵꓽ ꓠꓽ ꓮ ꓕꓯꓹ ꓟꓽ ꓜꓽ ꓠꓬꓲ ꓟ ꓕꓱ ꓫꓵꓽ ꓠꓽ ꓕꓲ ꓟ ꓓꓯꓽ ꓢꓳ ꓫꓵꓽ ꓟꓽ ꓙꓳ ꓡꓳ ꓪ꓿ ꓥ ꓖꓶ ꓪ ꓔꓲ ꓑ ꓕꓲ ꓬꓰ ꓕꓲ ꓥꓳ꓿ ꓪꓴꓸ ꓡꓰ ꓪ ꓔꓲ ꓟꓲ ꓓꓳꓽ ꓖꓶ ꓒꓵꓽ ꓢꓲ ꓟꓽ ꓥꓪ ꓔꓲ ꓗꓷ ꓡꓰ ꓐꓷˍ ꓥꓳ ꓐꓯ ꓓꓴ ꓟ ꓬꓲ ꓕꓱ ꓡꓱ ꓓꓵꓽ ꓙꓽ ꓟ ꓑꓶꓸ ꓓꓴ ꓪ ꓔꓲꓳ꓿ ꓠꓴ ꓠꓲꓹ ꓟꓲ ꓓꓳꓽ ꓖꓶ ꓒꓵꓽ ꓢꓲ ꓠꓴ ꓟꓴꓽ ꓪ ꓜꓶꓽ ꓝꓲ ꓬꓲ ꓐꓲ ꓙꓲ ꓙꓲ ꓫꓬꓹ ꓝꓲ ꓠꓴ ꓛꓲ ꓠꓲ ꓡꓽ ꓦꓴ ꓮꓽ ꓙꓵ ꓦꓴ ꓗꓽ ꓬꓲ ꓢꓲ ꓠꓲ ꓠꓲ ꓟꓲꓽ ꓕꓯꓽ ꓢꓲ ꓗꓪ ꓠꓬ ꓙꓵꓽ ꓪ ꓙꓳ ꓢꓴ ꓟꓲ ꓓꓳꓽ ꓙꓳ ꓢꓴ ꓕꓲ ꓟ ꓠꓲ ꓫꓴ ꓫ ꓡꓳ ꓒꓱ ꓟ ꓔꓯ ꓕꓲ ꓠꓬꓲ ꓠꓯ ꓠꓯ ꓙꓳ ꓟꓶꓽ ꓘꓶꓽ ꓓꓴ ꓟꓶꓽ ꓖꓴ ꓞꓹ ꓠ ꓘꓴ ꓢꓲ ꓠꓲ ꓪ ꓔꓲ ꓠꓲ ꓟꓲ ꓓꓳꓽ ꓖꓶ ꓒꓵꓽ ꓢꓴ ꓔꓯ ꓠꓬ ꓕꓲ ꓡꓰ ꓬꓰ ꓥꓳ ꓐꓯ ꓢꓲ ꓠꓲ ꓟꓶꓽ ꓖꓴ ꓡꓰ ꓘꓴ ꓝꓲ ꓟꓽ ꓖ ꓐꓯ ꓙꓳ ꓥꓳ꓿ ꓠꓴ ꓐꓯˍ ꓟ ꓕꓲ ꓘꓶꓸ ꓕꓽ ꓛꓬ ꓬꓲ ꓝꓲ ꓥ ꓙꓲ ꓙꓲ ꓠ ꓠꓹ ꓦ ꓥ꓿ ꓠꓬꓲꓸ ꓟꓲ ꓥ ꓦꓲ ꓑ ꓕꓬ ꓞꓳ ꓟꓴꓽ ꓒ ꓟ ꓔꓯ ꓠꓴ ꓠꓲ ꓖꓳ ꓡꓱ ꓕꓲ ꓠꓬꓲ ꓘꓴ ꓖꓶ ꓪ ꓔꓲ ꓗꓹ ꓗꓪ ꓥ ꓐꓯ ꓞꓲꓽ ꓗꓹ ꓟ ꓗꓪ ꓣꓴ ꓬꓰ ꓓꓴ ꓓꓵ ꓪꓴꓸ ꓛꓴꓽ ꓙꓵꓽ ꓦꓴ ꓐꓱ ꓮ ꓟꓴꓽ ꓐꓲ ꓫꓬꓹ ꓕꓲ ꓠꓬꓲ ꓠꓴ ꓢꓲ ꓚꓳ ꓮ ꓠꓯ ꓪꓴꓸ ꓗꓪ ꓠꓽ ꓠꓲ ꓕꓲ ꓧꓪꓹ ꓓꓵꓽ ꓙ ꓥꓳ ꓐꓯ ꓠꓬ ꓖꓳ ꓣꓳ ꓟ ꓔꓯ ꓙꓲ ꓙꓲ ꓠꓲꓹ ꓢꓲ ꓠꓬ ꓤꓲ ꓠꓲ ꓪꓴꓸ ꓗꓪ ꓢꓯꓼ ꓟ ꓣꓳ ꓠꓽ ꓟ ꓢꓲ ꓓꓰꓽ ꓡ ꓓꓴ ꓟ ꓠꓽ ꓠꓲ ꓓꓰꓽ ꓬꓲ ꓓꓰꓽ ꓠꓬꓲ ꓟꓽ ꓟꓶ ꓕꓽ ꓪꓴꓸ ꓡꓰ ꓗꓷ ꓕꓽ ꓗꓷ ꓘꓳ ꓓ ꓤ ꓓꓯ ꓢꓴ ꓢꓲꓽ ꓟꓴ ꓠ ꓤ ꓠꓻ ꓢꓴ ꓐꓯ ꓠꓽ ꓪꓴꓸ ꓘꓴꓸ ꓠꓽ ꓗꓽ ꓗꓹ ꓫꓵꓽ ꓗꓹ ꓕꓲ ꓖꓼ ꓔꓲ ꓥ ꓟ ꓮ ꓡꓲ ꓐꓯ ꓠꓬ ꓬꓲ ꓓꓵꓽ ꓙ ꓟ ꓔꓯ ꓠꓬ ꓪꓴꓸ ꓔꓲ ꓑ ꓢꓲ ꓠꓲ ꓔꓳꓹ ꓡꓰ ꓧꓪ ꓟ ꓟꓲꓽ ꓓꓽ ꓟ ꓒꓬꓱꓼ ꓡ ꓕꓽ ꓗꓷ ꓠꓲꓹ ꓜꓳꓽ ꓢꓴ ꓟ ꓔꓯ ꓕꓲ ꓙꓵꓻ ꓘꓴ ꓠꓬꓹ ꓡ ꓡꓳ ꓪ꓿ ꓪꓴꓸ ꓕꓽ ꓘꓴꓽ ꓘꓴ ꓓꓴ ꓠꓲ ꓪꓴꓽ ꓧꓶ ꓠꓲ ꓗꓳ ꓓꓱꓹ ꓞꓲꓽ ꓠꓬꓹ ꓟꓽ ꓟꓶ ꓙꓳ ꓔ ꓕꓽ ꓗꓳ ꓓꓱꓽ ꓟ ꓠꓲ ꓟꓽ ꓞꓲꓽ ꓓꓳꓸ ꓔ ꓕꓽ ꓪ ꓔꓲ ꓟ ꓠꓲ ꓜꓽ ꓜꓽ ꓡꓯ ꓙꓳ ꓐꓯ ꓠꓴ ꓕꓲ ꓧꓪꓹ ꓘꓴ ꓡ ꓢꓴ ꓪ꓿ ꓮ ꓕꓽ ꓪ ꓔꓲ ꓟ ꓬꓲ ꓘꓪ ꓕꓽ ꓟꓽ ꓙꓰ ꓟꓽ ꓓꓳ ꓫꓬ ꓠꓲ ꓗꓷ ꓠꓲꓹ ꓠꓲꓹ ꓢꓲꓽ ꓗꓷ ꓠꓲ ꓮ ꓡꓲ ꓬꓰ ꓟꓽ ꓠꓺ ꓫꓬ ꓠꓲ ꓖꓰ ꓗꓹ ꓖꓰ ꓗꓹ ꓕꓽ ꓪꓴꓸ ꓕꓲ ꓜꓽ ꓟ ꓠꓽ ꓠꓬ ꓑꓶꓸ ꓛꓲꓽ ꓤ ꓮꓸ ꓤ ꓘꓳꓼ ꓤ ꓪ ꓡꓰ ꓔꓲ ꓜꓽ ꓐꓷˍ ꓥꓳ ꓬꓲ ꓖꓶ꓿ ꓮ ꓕꓽ ꓪꓴꓸ ꓡꓰ ꓗꓪ ꓓꓵꓽ ꓙꓽ ꓡ ꓕꓽ ꓪ ꓔꓲ ꓠꓲ ꓠꓽ ꓱꓹ ꓢꓲ ꓕꓱ ꓔꓯ ꓠꓽ ꓮꓽ ꓘꓶꓸ ꓜꓽ ꓠꓽ ꓮꓽ ꓘꓶꓸ ꓠꓲꓹ ꓠꓵ ꓗꓽ ꓖꓰ ꓢꓲ ꓠꓲ ꓥꓪ ꓗꓴꓷꓼ ꓕꓲ ꓐꓶꓽ ꓖꓶ ꓖꓶ ꓪꓴꓸ ꓠꓲ ꓱꓹ ꓢꓲ ꓕꓱ ꓠꓴ ꓮꓸ ꓫꓵ ꓠꓴ ꓖꓶ ꓓꓲꓽ ꓡꓰ ꓤ ꓓꓲꓽ ꓡꓰ ꓔ ꓓꓳꓽ ꓕꓽ ꓪ ꓔꓲꓳ ꓥꓪ ꓫꓵꓽ ꓥꓪ ꓪꓴꓽ ꓢꓯꓼ ꓟꓬ ꓐꓰ ꓥꓪ ꓢꓯꓼ ꓟꓬ ꓔꓯ ꓚꓬꓴ ꓙ ꓡꓯ꓿ ꓫꓵꓽ ꓪꓴꓽ ꓤ ꓤ ꓥꓳ ꓐꓯ ꓠꓬ ꓠꓴ ꓔꓯ ꓕꓲ ꓘꓶꓹ ꓟꓽ ꓘꓶꓻ ꓡꓶꓽ꓿ ꓖꓳ ꓡꓱ ꓥ ꓟꓲ ꓥꓪ ꓠꓴꓽ ꓢꓯꓼ ꓟꓬ ꓣꓳ ꓠꓲꓹ ꓫꓵ ꓢꓴ ꓙꓳˍ ꓐꓷ ꓥ ꓐꓯ ꓡ ꓕꓽ ꓬꓲ ꓮꓽ ꓘꓶꓸ ꓠꓲꓹ ꓠꓵ ꓢꓴ ꓟ ꓬꓲ ꓦꓲ ꓢꓲ ꓟ ꓢꓯꓼ ꓟꓬ ꓟ ꓣꓳ ꓑꓶꓸ ꓡ ꓐꓯ ꓢꓲ ꓠꓲ ꓪ ꓔꓲ ꓟ ꓛꓲ ꓢꓱꓹ ꓡꓯꓼ ꓢꓱ ꓠꓲꓹ ꓟ ꓦꓶ ꓡ ꓢꓲ ꓠꓲ ꓢꓲ ꓪꓰ ꓐꓱ ꓗꓪ ꓔꓶ ꓣꓳ ꓙꓳ꓿ ꓖꓳ ꓕꓲ ꓦꓬꓼ ꓠꓬꓲ ꓗꓪ ꓪ ꓔꓲ ꓠꓬ ꓮꓽ ꓘꓶꓸ ꓠꓲꓹ ꓟ ꓦꓶ ꓡ ꓡ ꓢꓲ ꓪꓰ ꓐꓱ ꓗꓪ ꓕꓲ ꓖꓳ ꓕꓲ ꓠꓲ ꓚꓳ ꓬꓲ ꓢ ꓠꓬ ꓮ ꓔꓯ ꓜꓲꓽ ꓓ ꓡ ꓠꓲꓹ ꓟ ꓟ ꓙꓬ ꓡ ꓠꓹ ꓟ ꓐꓱ ꓟ ꓮ ꓬꓲ ꓠꓬ ꓕꓽ ꓧ ꓟꓶ ꓠꓶ ꓟ ꓗꓪ ꓬꓲ ꓢꓲ ꓕꓱ ꓟꓲꓽ ꓙ ꓝꓴꓸ ꓓꓳꓽ ꓢꓲ ꓠꓲ ꓖꓶ ꓬꓲꓼ ꓠꓬꓹ ꓢꓲ ꓐꓷ ꓢꓰꓼ ꓔꓬ ꓕꓽ ꓢꓰꓼ ꓡ ꓝꓲ ꓢꓲ ꓮ ꓔꓯ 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 ꓕꓱ ꓙ ꓢꓲ ꓡꓯ ꓐꓯ ꓠꓴ ꓪꓽ ꓔ ꓪꓴ-ꓢ ꓙꓳ ꓪ ꓔꓲ ꓟ ꓡꓽ ꓡ ꓕꓽ ꓟꓳꓻ ꓕꓽ ꓠꓬ ꓕꓱ ꓟ ꓬꓲ ꓖ ꓡꓰ ꓟꓽ ꓥ ꓐꓯ ꓡꓰ ꓪ ꓔꓲ ꓟ ꓪ ꓜꓲ ꓠꓲꓹ ꓟ ꓦꓶ ꓡ ꓕꓽ ꓞꓳ ꓠꓸ ꓕꓲ ꓜꓴ ꓟ ꓡ ꓢꓲ ꓠꓲ ꓬꓲꓼ ꓐꓵ ꓟ ꓠꓲ ꓕꓲ ꓡꓱ ꓢꓴ ꓪꓴꓽ ꓢꓲ ꓠꓲ ꓮ ꓡꓲ ꓧ ꓟꓶ ꓠꓶ ꓔꓯ ꓑꓲꓸ ꓩꓴ ꓑꓲꓸ ꓪꓴꓽ ꓕꓽ ꓠꓽ ꓠꓲ ꓧ ꓟꓶ ꓠꓶ ꓠꓲ ꓬꓰˍ ꓟ ꓮꓽ ꓙꓵ ꓥ ꓟꓲ ꓡꓽ ꓕꓹ ꓬꓲ ꓗꓸ ꓚꓵ ꓕꓶ ꓮꓽ ꓙꓵ ꓥ ꓟꓲ ꓕꓳ ꓶ ꓐꓳ ꓒꓬꓱ ꓦ ꓟ ꓮꓽ ꓙꓵ ꓥ ꓟꓲ ꓟ-ꓓꓱ-ꓘꓶ ꓠꓲ ꓱꓸ ꓢꓲ ꓕꓱ ꓔꓯ ꓡꓯꓼ ꓙꓱ ꓦ ꓥꓳ ꓢꓯ꓿ ꓖꓳ ꓕꓯ ꓪꓴꓸ ꓗꓪ ꓚꓳꓸ ꓠꓲ ꓬꓲ ꓠꓲ ꓞꓳꓹ ꓔ ꓟ ꓘꓶꓽ ꓛꓲ ꓬꓲꓻ ꓘꓴ ꓗꓪ ꓬꓲ ꓓꓲ ꓫꓵꓽ ꓗꓽ ꓙꓰ ꓢꓲ ꓪꓴꓸ ꓠꓬꓲ ꓞꓳ ꓥꓶ ꓐꓴ ꓞꓳ ꓙꓲꓽ ꓟꓷꓽ ꓠꓷꓹ ꓗꓪ ꓐꓰ ꓓꓳ ꓡ ꓟ ꓠꓽ ꓙꓵꓻ ꓫꓵꓽ ꓪꓴꓽ ꓡ ꓟꓴ ꓡ ꓚꓱꓹ ꓠꓽ ꓟꓽ ꓥ ꓐꓷ ꓐꓱ ꓠꓬꓲ ꓠꓯ꓿ ꓞꓳ ꓡ ꓞꓳ ꓗ ꓡ ꓠꓲ ꓓꓳ ꓡ ꓥ ꓟꓲ 12 ꓪꓴꓽ ꓟ ꓗꓪ ꓙꓳ 10 ꓪꓴꓽ ꓟ ꓡ ꓖꓰ ꓢꓯꓼ ꓐꓽ ꓚꓱꓹ꓿ ꓮ ꓟꓶ ꓝꓲ ꓣꓱ ꓫꓵꓻ ꓠꓲ ꓓꓳ ꓡ ꓥ ꓟꓲ ꓣꓳ ꓜꓽ ꓖꓴ ꓡꓰ ꓫꓵ ꓣꓳ ꓠꓲ ꓞꓳ ꓔ ꓟ ꓘꓶꓽ ꓛꓲ ꓬꓲꓻ ꓘꓴ ꓗꓪ ꓡꓰ ꓣꓳ ꓫꓵꓻ ꓚꓱꓹ꓿ ꓕꓱ ꓟ ꓠꓬ ꓞꓳ ꓙꓲꓽ ꓫꓸ ꓪ ꓠꓬ ꓪꓴꓽ ꓡ ꓟ ꓟꓽ ꓙꓳ꓿ ꓢꓴ ꓡꓰ ꓟ ꓓꓰꓽ ꓐꓬ ꓡꓰ ꓟ ꓓꓰꓽ ꓢꓯꓼ ꓐꓽ ꓡꓰ ꓟ ꓓꓰꓽ ꓫꓵꓻ ꓟ ꓓꓰꓽ ꓕꓱ ꓡꓱ ꓓꓳ ꓡ ꓪꓴ ꓫꓬꓹ ꓐꓷ ꓐꓯ ꓠꓴ ꓟ ꓠꓬ ꓞꓳ ꓙꓲꓽ ꓫꓸ ꓕꓱ ꓚꓱꓹ ꓐꓰ ꓞꓳ ꓕꓲ ꓫꓸ ꓕꓱ ꓚꓱꓹ ꓕꓱ ꓡꓱ ꓟꓽ ꓫꓱꓸ ꓡꓯꓽ ꓘꓳ ꓟ ꓔꓯ ꓕꓱ ꓡꓱ ꓡꓳꓸ ꓟꓳ ꓓ ꓥ꓿ ꓖꓳ ꓟ ꓡꓰ ꓟꓽ ꓞꓲ ꓠꓬꓲꓸ ꓟꓲꓽ ꓬꓲ-ꓩꓴ-ꓢꓳ ꓕꓳ ꓶ 4 ꓕꓱ 29 ꓝꓲꓸ ꓗꓪ ꓐꓯ ꓕꓯ ꓠꓬ ꓪꓴꓸ ꓟ ꓖꓶ ꓠꓴ ꓪꓽ ꓵ ꓠꓬꓲ ꓢꓲ ꓡꓯ꓿ ꓬꓲ-ꓩꓴ-ꓢꓳ 4 ꓕꓱ 29 ꓝꓲꓸ꓾ 4 ꓕꓱ 29 ꓝꓲꓸ ꓡꓯ꓿ ꓠꓴ ꓪꓽ ꓟꓷꓽ ꓠꓷꓹ ꓗꓪ ꓐꓰ ꓟꓽ ꓫꓬꓻ ꓥꓳꓽ ꓕꓲ ꓘꓶꓽˍ ꓟꓲ ꓕꓽ ꓓꓳ ꓡ ꓝꓲ꓿ ꓑ ꓙꓽ ꓢꓴ ꓔꓯ ꓙꓲ ꓖꓴ ꓟꓶ ꓝꓲ ꓠꓹ ꓟ ꓞꓳ ꓤ ꓪꓴꓽ ꓡ ꓟꓴ ꓡ ꓓꓴ ꓣꓱꓽ ꓬꓯꓼ ꓡꓳ ꓫꓵꓽˍ ꓡꓰ ꓫꓸ ꓕꓱ꓿ ꓠꓬꓲꓸ ꓟꓲꓽ ꓪꓴ-ꓢ ꓤ ꓠꓱ ꓪ ꓔꓲ ꓒ ꓬꓲ ꓤ ꓠꓱ ꓟ ꓡ ꓕꓽ ꓪ ꓔꓲ ꓒ ꓤ ꓠꓱ ꓟ ꓠꓲ ꓥ ꓠꓴꓽ ꓠꓲ ꓑ ꓫꓬꓼ ꓣꓴ ꓟ ꓔꓯ ꓕꓱ ꓡꓱ ꓬꓰ ꓖꓶ ꓓꓴ ꓥ꓾ ꓕꓱ ꓡꓱ ꓬꓰ ꓖꓶ ꓓꓴ ꓥ ꓐꓯ ꓘꓶꓽ ꓖꓪꓽ ꓓꓰꓽ ꓫꓸ ꓕꓱ ꓡ ꓕꓽ ꓪ ꓔꓲ ꓒ ꓟ ꓗ ꓛꓲˍ ꓡ꓿ ꓥ ꓤ ꓠꓴ ꓔꓯ ꓮ ꓡꓲ ꓟ ꓠꓲ ꓪꓴꓸ ꓡꓰ ꓕꓱ ꓚꓳ ꓐꓯˍ ꓐꓯ ꓡ ꓥꓳ꓿ ꓬꓲ ꓒ ꓠꓲꓹ ꓢꓲ ꓡ ꓥꓳ꓿ ꓬꓲ ꓒ ꓟꓲ ꓓꓳꓽ ꓐꓬ ꓥꓳ ꓡꓯ ꓟꓶ꓿ ꓮ ꓠꓬꓲ ꓪ ꓔꓲ ꓠꓴ ꓜꓽ ꓟ ꓡ ꓞꓳ ꓗꓶꓸ ꓓꓽ ꓟ ꓬꓰ ꓠꓬꓹ ꓥ ꓕꓱ ꓪ ꓬꓲ ꓖ ꓟꓽ ꓙꓳ ꓙꓳ ꓫꓬꓼ ꓓꓰ ꓟꓽ ꓮꓽ ꓘꓶꓽ ꓗꓶꓸ ꓥ꓿ ꓑ ꓫꓬꓼ ꓓꓰ ꓞꓳ ꓟ ꓔꓯ ꓮꓽ ꓔꓳ ꓔꓳ ꓓꓰ ꓗꓶꓸ ꓖꓪ ꓥ꓿ ꓐꓲ ꓕꓽ ꓗꓹ ꓛꓲ ꓘꓶꓽ ꓖꓳ ꓕꓱ ꓣꓳ ꓔꓯ ꓗꓹ ꓟꓽ ꓛꓲ ꓡꓯ꓿ ꓪ ꓔꓲ ꓗꓹ ꓟꓽ ꓛꓲ꓿ ꓠꓬꓲꓸ ꓟꓲ ꓣꓳ ꓠꓬ ꓪ ꓔꓲ ꓕꓯꓽ ꓢꓲ ꓪ ꓔꓲ ꓬꓲ ꓤ ꓬꓲ ꓠꓱ ꓐꓴ ꓥ ꓕꓯ ꓣꓳ ꓟꓷꓽ ꓠꓷꓹ ꓗꓪ ꓐꓰ ꓓꓳ ꓡ ꓟ ꓮꓽ ꓙꓵ ꓡꓱꓸ ꓠꓬ ꓬꓲ ꓒꓲ ꓕꓽ ꓓꓳ ꓡ ꓝꓲ꓾ ꓙꓲ ꓖꓴ ꓟꓽ ꓙꓳˍ ꓟ ꓥꓳ ꓕꓽ ꓓꓳ ꓡ ꓝꓲ ꓐꓰ ꓬꓲ-ꓩꓴ-ꓢꓳ ꓘꓴ ꓜꓲ ꓞꓳ ꓔꓯ ꓒꓳ-ꓡꓳ ꓡꓰ ꓐꓯ ꓖꓶˍ ꓟ ꓡꓰ ꓐꓰ ꓣꓳ ꓥ ꓟꓲ ꓪꓴ-ꓢ ꓤ ꓠꓱ ꓥ ꓕꓯ ꓟ-ꓕꓲ ꓕꓳ ꓶ 5 ꓕꓱ 37 ꓝꓲ ꓗꓪ ꓡꓳꓸ ꓠꓬ ꓕꓯ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓐꓯ ꓕꓱ ꓟ ꓕꓯꓽ ꓢꓲ ꓟꓬꓽ ꓠꓬꓲ ꓐꓯ ꓕꓯ ꓠꓽ ꓢ-ꓓꓰ ꓗꓪ ꓐꓰ ꓡꓻ ꓟ ꓥ ꓡꓳ ꓐꓰ ꓐꓳ ꓔ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓣꓳ ꓠꓽ ꓪ ꓔꓲ ꓤ ꓠꓱ ꓕꓲ ꓧꓪꓹ ꓟ ꓟꓽ ꓥ꓾ ꓞꓳ ꓐꓳ ꓤ ꓠꓱ ꓟꓽ ꓥ꓾ ꓟꓴꓽ ꓗꓪ ꓚꓰꓼ ꓟꓲ ꓠꓯ ꓚꓰꓼ ꓪꓽ ꓠꓬꓲ ꓖꓴ ꓡꓰ ꓢꓴ ꓫꓵꓻ ꓟꓽ ꓗꓴꓸ ꓟꓴꓽ ꓟꓽ ꓗꓴꓸ ꓟ ꓚꓰꓼ ꓢꓴ ꓚꓰꓼ ꓪꓽ ꓠꓬꓲ ꓢꓴ ꓪꓴ-ꓢ ꓡꓰ ꓢ-ꓓꓯ ꓔꓯ ꓐꓯ ꓟꓴ ꓘꓶꓽˍ ꓟ ꓬꓲ ꓤ ꓠꓱ ꓮꓸ ꓓꓲꓽ ꓪꓽ ꓠꓬꓲ ꓖꓴ ꓡꓰ ꓢꓴ ꓪꓴ-ꓢ ꓬꓲ ꓤ ꓬꓲ ꓠꓱ ꓐꓴ ꓥ ꓕꓯ ꓠꓽ ꓬꓲ ꓤ ꓬꓲ ꓠꓱ ꓦꓲ ꓚꓱꓹ ꓗꓪ ꓫꓸ ꓕꓱ ꓚꓱꓹ ꓗꓪ ꓓꓵꓽ ꓙ ꓚꓱꓹ ꓗꓪ ꓠꓲꓹ ꓟ ꓠꓬ ꓜꓶꓸ ꓜꓶꓸ ꓡꓰ ꓔꓬ ꓢꓲ ꓠꓲ ꓟꓲ ꓠꓯ ꓗꓪ ꓢꓯꓸ ꓔꓯ ꓕꓯ ꓥ ꓟꓲ ꓕꓱ ꓡꓱ ꓬꓰ ꓠꓬ ꓪꓴ-ꓢ ꓟꓲ ꓓꓳꓽ ꓥꓳ꓿ ꓪꓴ-ꓢ ꓟꓲ ꓗꓹ ꓛꓲ ꓖꓳ ꓣꓷ ꓟꓽ ꓥ ꓢꓲ ꓠꓲ ꓪꓴ-ꓢ ꓠꓲꓹ ꓟ ꓫꓸ ꓡꓰ ꓚꓱꓹ꓾ ꓢꓲ ꓒꓽ ꓠꓲꓹ ꓟ ꓗꓹ ꓟꓽ ꓛꓲ ꓚꓱꓹ꓾ ꓢ-ꓓꓯ ꓧꓶꓽ ꓡꓰ ꓚꓱꓹ꓾ ꓮꓽ ꓢꓳ ꓑ ꓥ ꓠꓬ ꓥ ꓡꓳ꓾ ꓟꓽ ꓥ ꓠꓬ ꓟꓽ ꓥ꓿ ꓳꓸ ꓟ ꓓꓯꓽ ꓢꓲ ꓐꓯ ꓥꓳ ꓐꓯ ꓠꓬ ꓢ-ꓓꓯ ꓗꓪ ꓐꓰ ꓡꓻ ꓟ ꓥꓳ ꓐꓯ ꓡꓰ ꓗꓹ ꓥꓶˍ ꓟ ꓖꓳ ꓕꓲ ꓣꓳ ꓔꓯ ꓐꓰ ꓡꓻ ꓟ ꓥ ꓙꓳ꓿ ꓖꓳ ꓠꓬꓲ ꓣꓳ ꓠꓬ ꓟꓲ ꓠꓯ ꓗꓪ ꓢꓯꓸ ꓔꓯ ꓕꓯ ꓠꓲꓽ ꓔꓯ ꓟꓽ ꓢꓯꓼ ꓖꓶ ꓪꓯꓼ ꓠꓹ ꓟ ꓢꓲ ꓒꓽ ꓬꓰ-ꓢꓴ ꓠꓲꓹ ꓟ ꓟꓽ ꓫꓸ ꓡꓰ ꓠꓹ ꓟ ꓠꓲꓽˍ ꓐꓰ ꓢꓲ ꓒꓽ ꓬꓰ-ꓢꓴ ꓠꓬ ꓮꓽ ꓘꓶꓸ ꓜꓱꓻ ꓡꓯꓽ ꓘꓳˍ ꓟ ꓛꓴꓽ ꓙꓳ ꓡꓯꓽ ꓘꓳˍ ꓟ ꓓꓰꓽ ꓥ ꓪ꓿ ꓖꓳ ꓡꓱ ꓥ ꓟ ꓑꓶꓸ ꓓꓴ ꓠꓲꓹ ꓜꓳ ꓢꓴ ꓟ ꓔꓯ ꓐꓽ ꓧꓶꓽ ꓧꓶꓽ ꓗ ꓡ ꓝꓲ ꓢꓲ ꓒꓽ ꓬꓰ-ꓢꓴ ꓬꓲ ꓟꓷꓽ ꓠꓷꓹ ꓤ ꓕꓵꓼ ꓕꓵꓼ ꓐꓯ ꓠꓲ ꓗ ꓡ ꓕꓲ ꓫꓵꓽ ꓟ ꓣꓳ ꓬꓲ ꓟꓽ ꓓ꓿ ꓣꓳ ꓠꓬ ꓮꓸ ꓫꓵ ꓗꓪ ꓥ ꓟꓲ ꓞꓳ ꓕꓲ ꓞꓳ ꓢꓲꓽ ꓓꓵꓽ ꓙ ꓗꓴꓸ ꓢꓴ ꓢꓷꓸ ꓗꓴꓸ ꓢꓴ ꓪꓴ-ꓢ ꓤ ꓠꓱ ꓬꓲ ꓢꓲ ꓠꓲ ꓤ ꓠꓱ ꓥ ꓡ ꓥ ꓞꓳ ꓡꓯꓸ ꓥ ꓡ ꓥ ꓮ ꓡꓲ ꓥ ꓡꓯꓸ ꓥ ꓥ ꓠꓴꓽ ꓠꓽ ꓪꓴ-ꓢ ꓬꓲ ꓤ ꓬꓲ ꓠꓱ ꓥ꓿ ꓪꓴ-ꓢ ꓤ ꓠꓱ ꓠꓬ ꓪꓴ-ꓢ ꓤ ꓠꓱ ꓦꓰꓼ ꓗꓪ ꓗꓪ ꓠꓲꓹ ꓟ ꓕꓶꓻ ꓕꓶꓻ ꓡꓰ ꓗ ꓡ ꓟꓶ ꓗ ꓡ ꓞꓳ ꓡ ꓞꓳ ꓗ ꓡ ꓙꓲ ꓒꓶꓻ ꓬꓲꓼ ꓢꓴ ꓡꓰ ꓐꓰ ꓥꓪ ꓠꓴꓽ ꓦꓰꓼ ꓙꓲ ꓟꓽ ꓙꓳ꓿ ꓮ ꓡꓲ ꓥ ꓟꓲ ꓕꓱ ꓗꓪ ꓬꓳ-ꓦ ꓕꓳ ꓶ 8 ꓕꓱ 44 ꓝꓲ ꓗꓪ ꓐꓯ ꓠꓬ ꓠꓴ ꓪꓽ ꓠꓬ ꓗꓶꓸ ꓔ ꓥ꓿ ꓒ-ꓡꓲ-ꓢꓲ ꓐꓴ ꓔꓯ ꓐꓯ ꓖꓶ ꓟ ꓠꓬ ꓠꓴ ꓪꓽ ꓮꓽ ꓐꓽ ꓗꓶꓸ ꓗꓶꓸ ꓔ ꓥ꓾ ꓠꓲꓽ ꓪ ꓔꓲꓸ ꓗꓶꓸ ꓗꓶꓸ ꓥ꓾ ꓗꓶꓸ ꓢꓴ ꓬꓲ ꓐꓹ ꓐ ꓠꓬ ꓠꓲꓽ ꓪ ꓔꓲꓸ ꓥ ꓐꓯ ꓟ ꓡꓰ ꓐꓰ ꓣꓳ ꓠꓬ ꓮꓸ ꓫꓵ ꓗꓪ ꓟꓲ ꓔꓱꓹ ꓔꓱꓹ ꓬꓰ ꓢꓲ ꓢꓲ ꓒꓽ ꓠꓯꓸꓼ ꓗꓪ ꓬꓲ ꓔꓯ ꓠꓲꓹ ꓒꓴ ꓡꓰ ꓝꓲˍ ꓟ ꓗꓪ ꓢꓲ ꓒꓽ ꓬꓰ-ꓢꓴ ꓠꓲꓹ ꓟ ꓢ ꓡꓰ ꓝꓲ ꓠꓹ ꓟ ꓐꓱ ꓣꓳ ꓞꓳ ꓙꓳˍ ꓟ ꓙꓲ ꓗꓪ ꓥ ꓟꓲ ꓠꓲꓹ ꓔꓱꓹ ꓠꓲꓹ ꓓꓰ ꓓꓰ ꓞꓳ ꓪꓴꓽ ꓞꓳ ꓔꓲ ꓫꓸ ꓪ ꓚꓱꓹ ꓞꓳ ꓕꓲ ꓫꓸ ꓪ ꓚꓱꓹ ꓣꓳ ꓫꓸ ꓕꓱ ꓓꓴ ꓬꓰ ꓡꓯ꓿ ꓟꓽ ꓥ ꓢꓲ ꓬꓲ ꓒꓵꓽ ꓟꓽ ꓙꓳˍ ꓟ ꓙꓲ ꓖꓴ ꓟꓽ ꓙꓳˍ ꓡꓳ ꓫꓵ ꓣꓳ ꓟꓽ ꓓꓳ ꓡ ꓠꓹ ꓟ ꓣꓳ ꓟꓷꓽ ꓠꓷꓹ ꓔꓯ ꓬꓲ ꓜꓲꓼ ꓐꓰ ꓙꓵꓽ ꓢꓲ ꓠꓲ ꓜꓽ ꓟꓴ ꓢꓲ ꓢꓯꓸ ꓔꓬ ꓓꓴ ꓬꓰ ꓡꓯ ꓐꓯ ꓢꓲ ꓠꓲ ꓪꓴ-ꓢ ꓐꓯ ꓘꓶꓽ ꓗꓪ ꓐꓰ ꓪꓴꓸ ꓡꓯꓽ ꓘꓳˍ ꓟ ꓕꓱ ꓗꓪ ꓥꓳ꓿